ꓮꓽ ꓙꓵ ꓢꓴ ꓔꓯ ꓧꓪ ꓧꓪ꓿ ꓣꓳ ꓟꓽ ꓟꓳꓻ ꓡꓯꓽ ꓘꓳ ꓟ ꓟꓶ ꓫꓵꓸ ꓕꓲ ꓗꓷ ꓣꓳ ꓥ꓿ ꓥꓪ ꓧꓶꓸ ꓕꓯ ꓕꓲ ꓗꓪ ꓘꓶꓸ ꓡ ꓠꓬꓲ ꓥ ꓟꓸ ꓟꓲ ꓖꓶ ꓚ ꓪ꓿ ꓳ ꓡꓱ ꓥ ꓟꓲ ꓮ ꓟꓶ ꓠꓬ ꓡ ꓞꓲ ꓘꓳꓼ ꓛꓲ ꓙꓳ ꓬꓰ ꓥ꓿ ꓳ ꓡꓱ ꓥ ꓟꓲ ꓣꓳ ꓕꓲ ꓣꓳ ꓕꓲ ꓟꓵ ꓕꓱ ꓡꓱ ꓔꓬ ꓥ ꓟꓲ ꓢꓲ ꓒꓽ ꓠꓯꓸꓼ ꓗꓪ ꓢꓲ ꓒꓽ ꓟꓬꓽ ꓡꓰ ꓔꓬ ꓟ ꓑꓶꓸ ꓓꓴ ꓠꓲꓹ ꓘꓪ ꓫꓵ ꓓꓴ ꓙꓳ ꓥ꓿ ꓥꓪ ꓚꓲ ꓛꓬ ꓠꓬ ꓟꓸ ꓒ ꓗꓴꓸ ꓢꓯꓸ ꓬꓰ ꓪꓴꓸ ꓡꓰ ꓟꓬ ꓥꓳ꓿ ꓥꓪ ꓔꓬ ꓟ ꓠꓬ ꓘꓰ ꓟ ꓓꓵ ꓡꓰ ꓗꓪ ꓥꓳ꓿ ꓪꓴꓸ ꓡꓰ ꓢꓲ ꓠꓬꓲ ꓥꓪ ꓠꓬ ꓢꓳ ꓦꓲ ꓗꓪ 1990 ꓘꓳꓼ ꓗꓪ ꓛꓲ ꓮ ꓟꓶ ꓗꓪ ꓛꓲ ꓞꓲ ꓠꓲꓹ ꓠꓬ 30 ꓘꓳꓼ ꓙꓳ ꓥ ꓢꓳ ꓦꓲ ꓟꓸ ꓔꓬ ꓟ꓿ ꓪꓴꓸ ꓠꓬꓲ ꓐꓲ ꓡꓲ ꓮ ꓢꓳ ꓦꓲ ꓗꓪ ꓪꓴꓸ ꓡꓰ ꓟꓸ ꓔꓬ ꓟ ꓥ ꓪ ꓐꓯ ꓠꓴ ꓟ ꓟꓳ꓿ ꓪꓴꓸ ꓡꓰ ꓠꓲ ꓮꓽ ꓙꓵ ꓢꓴ ꓔꓯ ꓮꓽ ꓘꓶꓸ ꓫꓸ ꓟꓳ ꓔꓬ ꓥꓳ꓿ ꓕꓱ ꓕꓲ ꓠꓽ ꓗꓪ ꓟꓽ ꓥꓳ ꓡꓳꓸ ꓔ ꓟ ꓗꓪ ꓕꓱ ꓡꓱ ꓕꓱ ꓗꓪ ꓕꓱ ꓡꓱ ꓬꓲ ꓙꓵꓽ ꓟ ꓕꓱ ꓖꓴ ꓡ ꓟ ꓑꓶꓸ ꓓꓴ ꓠꓲ ꓟꓸ ꓒ ꓒꓲ-ꓡꓲ-ꓟꓷ ꓠꓲ ꓕꓱ ꓡꓱ ꓖꓴ ꓡ ꓟ ꓑꓶꓸ ꓓꓴ ꓠꓲ ꓬꓲ ꓙꓵꓹ ꓖꓴ ꓡ ꓢꓴ ꓕꓱ ꓗꓷ ꓫꓸ ꓟꓳ ꓥ ꓥ꓿ ꓕꓱ ꓗꓪ ꓔꓬ ꓢꓴ ꓠꓱꓸ ꓐꓯꓼ ꓢꓴ ꓗꓷ ꓚ ꓐ ꓡ ꓢꓴ ꓟꓸ ꓟꓲ ꓚ ꓢꓴ ꓟꓬ ꓕꓱ ꓡꓱ ꓡꓳꓸ ꓟꓳ꓿ ꓪꓴꓸ ꓡꓰ ꓥ ꓟꓲ ꓕꓲ ꓪꓽ ꓠꓲ ꓚ ꓢꓲ ꓕꓲ ꓪꓽ ꓠꓲ ꓮꓽ ꓙꓵ ꓢꓴ ꓠꓬ ꓠ ꓠꓹ ꓠ ꓔꓳ ꓫꓵꓽ ꓥ ꓟ ꓑꓶꓸ ꓓꓴ ꓮꓽ ꓙꓵ ꓢꓴ ꓕꓲ ꓡꓬ ꓐꓰ ꓚ ꓟ ꓙꓲ ꓟ ꓑꓶꓸ ꓓꓴ ꓠꓲ ꓥꓪ ꓕꓲ ꓣꓳ ꓮꓽ ꓗꓪ ꓚꓲ ꓔꓲ ꓚ ꓠ ꓗꓷ ꓡꓰ ꓢꓴ ꓪ꓿ ꓮ ꓡꓲ ꓖꓶ ꓮꓽ ꓙꓵ ꓢꓴ ꓔꓯ ꓮꓽ ꓘꓶꓸ ꓞꓳ ꓒꓵꓽ ꓥꓳ ꓐꓯ ꓠꓴ ꓟ ꓟꓽ ꓥ꓿ ꓮ ꓟꓶ ꓣꓳ ꓪꓴ-ꓢ ꓐꓯ ꓘꓶ ꓢꓳ ꓓꓴ ꓪꓴ-ꓢ ꓐꓯ ꓘꓶ ꓗꓪ ꓐꓰ ꓬꓲ ꓠꓬꓲꓸ ꓖꓶ ꓡꓯꓽ ꓘꓳ ꓠꓹ ꓟ ꓟꓸ ꓟꓲ ꓠꓬ ꓣꓳ ꓮ ꓕꓯ ꓔꓯ ꓵ ꓔꓬ ꓟ ꓟꓸ ꓟꓲ ꓕꓲ ꓝꓲꓸ ꓗꓪ ꓐꓰ ꓪꓴꓸ ꓡꓰ ꓢꓯꓼ ꓖꓶ ꓡꓯꓽ ꓘꓳ ꓠꓲꓹ ꓫꓵˍ ꓡꓳ꓿ ꓡꓴꓽ ꓘꓹ ꓕꓳ ꓶ 14 ꓕꓱ 18 ꓝꓲꓸ ꓗꓪ ꓐꓰ ꓠꓴ ꓪꓽ ꓕꓳ ꓶ ꓗꓪ ꓖꓶ ꓮꓽ ꓘꓶꓸ ꓔꓲ ꓢ ꓐꓷˍ ꓥꓳ ꓡꓰ ꓥꓪ ꓠꓲ ꓐꓯ ꓪ ꓡꓰ ꓔꓲ ꓗꓸ ꓢꓲ ꓗꓪ ꓕꓲ ꓡꓬ ꓔꓲ ꓵ ꓓꓴ ꓬꓲ ꓢꓲ ꓡꓯ ꓥ꓿ ꓥꓪ ꓧꓶꓸ ꓕꓯ ꓵ ꓢꓲ ꓖꓳ ꓡꓱ ꓥ ꓟꓲ ꓬꓲ ꓪꓽ ꓮꓽ ꓙꓵ ꓠꓽ ꓕꓲ ꓣꓳ ꓗꓸ ꓠꓯꓸ ꓕꓲ ꓣꓳ ꓢ ꓬꓲꓼ ꓔꓴ ꓡ ꓢꓲ ꓬꓲ ꓪꓴꓸ ꓕꓲ ꓣꓳ ꓠꓬ ꓥꓪ ꓦ ꓟꓲ ꓕꓯ ꓡꓯꓼ ꓪꓴꓻ ꓔ ꓠꓬꓲ ꓡꓳꓸ ꓠꓬꓲ ꓙꓬꓽ ꓠ ꓗꓹ ꓡꓳ꓿ ꓮ ꓡꓲ ꓟꓽ ꓬꓰꓳ ꓖꓽ ꓖꓶ ꓡꓯ ꓐꓯˍ ꓡꓳ꓿ ꓝꓮꓲ ꓕꓲ ꓣꓳ ꓠꓬ ꓥꓪ ꓮꓸ ꓠꓬꓲꓽ ꓥꓪꓽ ꓝꓱꓺ ꓪꓴꓻ ꓗꓷ ꓠꓬꓲ ꓥꓪ ꓜꓽ ꓫꓵꓽ ꓠꓬꓲ ꓙꓰ ꓠꓲꓹ ꓫꓵˍ ꓡꓳ꓿ ꓥꓪ ꓔꓯ ꓖꓽ ꓖꓶ ꓡꓯ ꓐꓯˍ ꓡꓳ꓿ ꓠꓱꓸ ꓐꓯꓼ ꓕꓲ ꓣꓳ ꓠꓬ ꓥꓪ ꓜꓽ ꓟꓶ ꓘꓴ ꓗꓷ ꓠꓬꓲ ꓡ ꓟꓽ ꓐ ꓡꓺꓳ ꓐꓯˍ ꓡꓳ꓿ ꓟꓸ ꓟꓲ ꓕꓱ ꓟ ꓠꓬ ꓥꓪ ꓖꓶ ꓮꓽ ꓘꓶꓸ ꓕꓱ ꓡꓱ ꓔꓳꓹ ꓜꓳꓽ ꓠꓬꓲ ꓢꓲ ꓟꓳ ꓥꓪ ꓛꓳꓽ ꓒꓯꓹ ꓕꓲ ꓣꓳ ꓗꓪ ꓚꓳ ꓥꓪ ꓡꓰ ꓮꓽ ꓘꓶꓸ ꓢꓳ ꓟꓶ ꓢꓲ ꓠꓲ ꓥꓪ ꓖꓶ ꓠꓲꓹ ꓟ ꓗꓪ ꓥ ꓠꓬꓲꓸ ꓞꓹ ꓟ ꓟꓸ ꓟꓲ ꓕꓲ ꓝꓲꓸ ꓥꓳ꓿ ꓥꓪ ꓛꓳꓽ ꓒꓯꓹ ꓕꓲ ꓣꓳ ꓔꓬ ꓗꓪ ꓥꓪ ꓬꓰ-ꓖꓳ ꓗꓪ ꓛꓲ ꓪ꓿ ꓥꓪ ꓛꓳꓽ ꓒꓯꓹ ꓖꓳ ꓕꓲ ꓣꓳ ꓠꓬ ꓬꓲ ꓠꓬ ꓟꓽ ꓢ ꓬꓰˍ ꓟ ꓔꓯ ꓐꓯ ꓟꓸ ꓖꓶ ꓠꓲꓹ ꓫꓵˍ꓿ ꓥꓪ ꓐꓰ ꓕꓲ ꓛꓳꓺꓼ ꓬꓰ ꓡꓯ ꓕꓱ ꓡꓱ ꓐꓯˍ ꓟ ꓑꓶꓸ ꓓꓴ ꓬꓲ ꓗꓸ ꓠꓯ ꓙꓰ ꓕꓯ ꓕꓲ ꓖ ꓗꓪ ꓙꓰ ꓠꓬ 11 ꓙꓵꓹ 12 ꓙꓵꓹ ꓗꓪ ꓡꓯꓼ ꓒꓯꓹ ꓝꓸ ꓖꓶ꓿ ꓡꓯꓼ ꓒꓯꓹ ꓝꓸ ꓓꓴ ꓡꓰ ꓕꓯ ꓡꓯꓼ ꓒꓯꓹ ꓝꓸ ꓓꓴ ꓕꓯ ꓠꓬ ꓗꓹ ꓛꓲ ꓛꓲ ꓡꓰ ꓟꓸ ꓒ ꓐꓴ ꓠꓬ ꓜꓽ ꓜꓽ ꓢꓲ ꓠꓽ ꓔꓳꓸ ꓫꓵꓽ ꓥꓳ꓿ ꓜꓽ ꓜꓽ ꓠꓬꓲˍ ꓟ ꓟꓶ ꓮ ꓟ ꓕꓲ ꓖ ꓗꓪ ꓖꓰ ꓡꓯ ꓐꓯ ꓕꓽ ꓖꓪ ꓡꓲ ꓜꓳ ꓓꓰꓺ ꓖꓰ ꓡ ꓢꓲ ꓠꓲ ꓞꓳ ꓫꓵꓻ ꓔꓵꓸ ꓟ ꓗꓪ ꓟꓸ ꓟꓲ ꓚ ꓠꓴ ꓟ ꓬꓲ ꓔꓲ ꓥ ꓐꓷ꓿ ꓮ ꓟꓶ ꓣꓳ ꓦꓬꓼ ꓠꓬꓲ ꓗꓪ ꓥꓳ ꓐꓯ ꓠꓲ ꓥꓪ ꓖꓳ ꓗꓪ ꓚꓴ ꓢꓳ ꓟꓶ ꓡꓰ ꓢꓲ ꓠꓲ ꓥꓪ ꓖꓶ ꓠꓲꓹ ꓪꓴꓸ ꓡꓰ ꓕꓲ ꓖ ꓕꓲ ꓖ ꓗꓪ ꓖꓶ ꓕꓱ ꓡꓱ ꓢꓯꓼ ꓖꓶ ꓔꓬ ꓫꓵꓽ ꓥꓳ꓿ ꓣꓳ ꓠꓽ ꓠꓲ ꓢ ꓬꓲꓼ ꓚ ꓥ ꓐꓱ ꓫꓵꓽ꓿ ꓟꓸ ꓒ ꓕꓲ ꓕꓲ ꓣꓳ ꓟ ꓠꓬ ꓥꓪ ꓟꓸ ꓟꓲ ꓙꓵꓹ ꓟꓶ ꓔ ꓥ꓾ ꓥ ꓡꓯꓼ ꓒꓯꓹ ꓝꓸ ꓠ ꓔ ꓥ꓿ ꓥ ꓞꓳ ꓫꓵꓻ ꓟ ꓗꓪ ꓠꓬ ꓥꓪ ꓡ ꓟꓽ ꓐ ꓡ꓿ ꓟꓽ ꓥ ꓐꓯ ꓠꓲ ꓥꓪ ꓞꓳ ꓫꓵꓻ ꓗꓪ ꓖꓰ ꓔ ꓥ꓿ ꓕꓱ ꓕꓲ ꓠꓬꓲ ꓟ ꓬꓲ ꓘꓴꓽ ꓗꓪ ꓥ ꓡꓯꓼ ꓒꓯꓹ ꓝꓸ ꓟꓽ ꓐ ꓡ ꓕꓱ ꓡꓱ ꓐꓯ ꓠꓽ ꓔꓳꓸ ꓫꓵꓽ ꓥꓳ꓿ ꓮ ꓡꓲ ꓥ ꓟꓲ ꓕꓱ ꓡꓱ ꓟꓽ ꓐꓯ꓿ ꓠꓬꓲ ꓫꓵꓽ ꓕꓲ ꓙꓳˍ ꓕꓱ ꓡꓱ ꓘꓳ ꓣꓴ ꓔ ꓟ ꓑꓶꓸ ꓓꓴ ꓟꓽ ꓢ ꓬꓲꓼ ꓥ꓿ ꓥꓪ ꓡꓰ ꓮꓽ ꓘꓶꓸ ꓢꓳ ꓟꓶ ꓡꓰꓳ꓿ ꓮ ꓐꓶ ꓥꓪ ꓠꓴꓽ ꓖꓶ ꓠꓲ ꓪꓴ-ꓢ ꓟꓲꓽ ꓟ ꓠꓽ ꓕꓲ ꓞꓲꓼ ꓬꓲ ꓔꓬ ꓖꓶ ꓠꓲ ꓡꓯꓼ ꓫꓵ ꓢ ꓬꓲꓼ ꓔꓲ ꓫꓵꓽ ꓢ ꓬꓲꓼ ꓠꓬꓲ ꓫꓵꓽ ꓥ ꓐꓷˍ ꓡꓯ ꓐꓯ ꓠꓴ ꓟ ꓟꓳ꓿ ꓚꓲ ꓛꓬ ꓕꓱ ꓡꓱ ꓚꓬꓹ ꓪ ꓡꓰ ꓟ ꓑꓶꓸ ꓓꓴ ꓠꓲ ꓟꓸ ꓟꓲ ꓕꓲ ꓟ ꓗꓪ ꓐꓰ ꓕꓱ ꓡꓱ ꓬꓲꓼ ꓠꓬꓲꓸ ꓖꓶ ꓠꓲꓹ ꓫꓵˍ ꓟ ꓥ ꓪ ꓐꓯ ꓠꓴ ꓟ꓿ ꓪꓴꓸ ꓡꓰ ꓠꓲ ꓟꓸ ꓟꓲ ꓪꓴꓸ ꓓꓵ ꓟ ꓠꓬ ꓢ ꓬꓲꓼ ꓓꓴ ꓧꓪ ꓟ ꓔꓯ ꓜꓽ ꓟꓳ ꓐꓯˍ ꓟ ꓟꓸ ꓟꓲ ꓪꓴꓸ ꓓꓵ ꓥꓳ꓿ ꓢꓰꓽ ꓛꓵꓽ ꓑꓰ ꓛꓲ ꓥꓳ ꓔꓲ ꓔꓲ ꓑꓬꓱꓼ ꓬꓰ ꓐꓯ ꓠꓴ ꓟ ꓪꓴꓸ ꓟ ꓟꓸ ꓟꓲ ꓪꓴꓸ ꓓꓵ ꓗꓷ ꓦ ꓥꓳ꓿ ꓪꓴꓸ ꓔ ꓣꓳ ꓡꓲ ꓢꓴ ꓥꓳ ꓗꓪ ꓠꓽ ꓠꓲꓹ ꓪꓴꓸ ꓡꓰ ꓢ ꓬꓲꓼ ꓓꓴ ꓧꓪ ꓥ ꓐꓯ ꓓꓴ ꓕꓲ ꓟ ꓔꓯ ꓠꓽ ꓠꓲ ꓕꓲ ꓐꓱ ꓟ ꓠꓲ ꓠꓲ ꓮ ꓡꓲ ꓖꓶ ꓐꓯˍ ꓐꓯ ꓢ ꓬꓲꓼ ꓙꓳ꓿ ꓕꓲ ꓐꓱ ꓠꓲ ꓐ ꓧꓳꓽ ꓔ ꓙꓳ꓿ ꓕꓲ ꓙꓳ ꓕꓲ ꓐꓱ ꓠꓲ ꓬꓰ ꓟꓽ ꓫꓴꓽ ꓙꓳ꓿ ꓬꓲ ꓟꓲ ꓬꓰ ꓠꓲꓹ ꓟꓽ ꓫꓵˍ ꓠꓴ ꓟ ꓑꓶꓸ ꓓꓴ ꓠꓲ ꓠꓲꓸ ꓐꓯ ꓕꓲ ꓫꓵꓽ ꓕꓲ ꓫꓵꓽ ꓙꓳ ꓙꓳ ꓐꓯ ꓟꓸ ꓡ ꓐꓱ ꓫꓵꓽ꓿ ꓡꓳ ꓟꓲ ꓥꓳ ꓟ ꓠꓲ ꓠꓯ ꓟ ꓥ ꓢꓰꓽ ꓛꓵꓽ ꓑꓰ ꓓꓯ ꓠꓻ ꓐꓯ ꓣꓳ ꓫꓬꓻ ꓡꓳꓹ ꓓꓯ ꓠꓻ ꓐꓯ ꓣꓳ ꓥꓲ ꓢ ꓠꓯ ꓮꓽ ꓚꓬꓴ ꓑꓬ ꓛꓬ ꓫꓬꓻ ꓡꓯ ꓕꓱ ꓡꓱ ꓐꓯ ꓫꓵꓽ ꓡꓳ ꓟꓲ ꓥꓳ ꓠꓲ꓿ ꓮ ꓡꓲ ꓐꓯ ꓟ ꓑꓶꓸ ꓓꓴ ꓠꓲ ꓕꓲ ꓟ ꓗꓪ ꓣꓳ ꓮꓽ ꓘꓶꓸ ꓕꓲ ꓡꓰ ꓔꓳꓹ ꓜꓳꓽ ꓔꓬ ꓥ ꓬꓲꓼ ꓤ ꓠꓬꓲ ꓤ ꓐꓴ꓿ ꓮ ꓡꓲ ꓠꓲ ꓕꓲ ꓟ ꓗꓪ ꓢꓲꓽ ꓫꓬ ꓕꓳ ꓗꓪ ꓕꓲ ꓡꓰ ꓮꓽ ꓠꓲ ꓗꓪ ꓐꓰ ꓡꓳꓸ ꓠꓬꓲ ꓕꓯ ꓥ ꓟꓲ ꓢ ꓬꓲꓼ ꓢꓲ ꓠꓲ ꓟꓲꓽ ꓟ ꓟꓽ ꓬꓰ ꓥꓳ ꓐꓯ ꓠꓲ ꓪꓴ-ꓢ ꓠꓲ ꓶꓼ ꓤ ꓫꓱꓹ ꓤ ꓟꓽ ꓖꓴ ꓫꓵꓽ ꓥ ꓐ꓿ ꓟꓽ ꓢ ꓬꓲꓼ ꓬꓲꓼ ꓠꓲ ꓠꓲ ꓮ ꓡꓲ ꓔ ꓥ ꓟꓲ ꓕꓱ ꓡꓱ ꓢꓯꓼ ꓕꓵꓼ ꓥꓳ ꓐꓯ ꓠꓲ ꓪꓴ-ꓢ ꓠꓲ ꓶꓼ ꓤ ꓫꓱꓹ ꓤ ꓖꓴ ꓫꓵꓽ ꓙꓵꓽ ꓗ ꓦꓬꓼ ꓠꓬꓲ ꓗꓪ ꓖꓶ ꓕꓱ ꓡꓱ ꓙꓳ ꓐꓷ ꓥ꓿ ꓪ ꓟ ꓑꓶꓸ ꓓꓴ ꓠꓲ ꓕꓱ ꓟ ꓔꓯ ꓟꓳ ꓣꓳ ꓠꓬ ꓕꓱ ꓕꓲ ꓙꓵꓹ ꓗꓪ ꓠꓬ ꓬꓲꓼ ꓠꓬꓲꓸ ꓖꓶ ꓡꓯꓽ ꓘꓳ ꓫꓵꓽ ꓕꓱ ꓡꓱ ꓫꓵꓽ ꓢꓲ ꓥ ꓥ꓿ ꓮ ꓡꓲ ꓠꓲ ꓪꓴꓸ ꓕꓲ ꓘꓶꓽ ꓟ ꓠꓯ ꓠꓲ ꓞꓳ ꓤ ꓢ ꓬꓰˍ ꓟ ꓔꓯ ꓪꓴ-ꓢ ꓟꓽ ꓠꓵ ꓐꓯˍ ꓟ ꓠꓬ ꓬꓲ ꓪꓴꓸ ꓕꓲ ꓘꓶꓽ ꓗꓪ ꓛ ꓠꓲꓹ ꓫꓵˍ ꓥ꓿ ꓣꓳ ꓞꓳ ꓤ ꓠꓲꓹ ꓠꓵˍ ꓟ ꓠꓯꓸ ꓠꓬ ꓪꓴ-ꓢ ꓟꓽ ꓠꓵˍ ꓐꓯ ꓓꓴ ꓟ ꓠꓬ ꓣꓳ ꓮ ꓕꓯ ꓕꓯ ꓑ ꓙꓽ ꓥꓳ꓿ ꓮ ꓠꓱ ꓔꓯ ꓮꓸ ꓓꓯ ꓪꓴ-ꓢ ꓠꓲ ꓥꓪ ꓠꓲ ꓕꓽ ꓜꓽ ꓐꓯˍ ꓟ ꓢꓶꓹ ꓢꓶ ꓠꓴ ꓜꓽ ꓗꓷ ꓪꓯꓼ ꓕꓱ ꓡꓱ ꓐꓯ ꓔ꓿ ꓬꓲ ꓪꓽ ꓠꓲ ꓖꓶ ꓡ ꓢꓲ ꓕꓱ ꓡꓱ ꓐꓯ ꓔꓬ꓿ ꓫꓬꓼ ꓪꓴꓽ ꓡꓳꓹ ꓬꓰ ꓔ ꓐꓯ ꓓꓴ ꓟ ꓙꓵꓽ ꓩ ꓐꓯ ꓓꓴ ꓟ ꓬꓲ ꓔꓯ ꓝꓴꓲ ꓟꓽ ꓓꓯꓼ ꓡ ꓠꓹ ꓥ꓿ ꓪ ꓕꓯ ꓐ ꓬꓲ ꓪꓽ ꓔꓯ ꓗꓷ ꓕꓲ ꓑ ꓐꓯ ꓠꓲ ꓡꓲꓽ ꓩꓴ ꓟ ꓠꓲ ꓖꓶ ꓡ ꓢꓲ ꓕꓱ ꓐꓯ ꓔꓬ꓿ ꓕꓱ ꓟ ꓬꓲ ꓚꓰ ꓪꓴꓸ ꓕꓳ 3 ꓕꓱ 12 ꓝꓲ 13 ꓝꓲ ꓗꓪ ꓖꓳ ꓡꓱ ꓙꓳ ꓓꓴ ꓟ ꓥ ꓪ꓿ ꓪꓴ-ꓢ ꓠꓬ ꓳ ꓐꓯ ꓮ ꓡꓲ ꓟ ꓬꓲ ꓖꓯ ꓠꓴ ꓪꓽ ꓔꓯ ꓠꓲꓹ ꓐꓯ ꓢꓴ ꓠꓲ ꓕꓲ ꓗꓶꓸ ꓐꓷˍ ꓡ꓿ ꓠꓴ ꓪꓽ ꓠ ꓠꓹ ꓠꓹ ꓟꓽ ꓔꓳ ꓫꓵꓽ ꓠ ꓠꓹ ꓗꓷ ꓐꓯ ꓠꓬ ꓮ ꓡꓲ ꓟ ꓬꓲ ꓡꓰ ꓟꓽ ꓐꓯˍ ꓪꓴ-ꓢ ꓠꓲ ꓥ ꓠꓴ ꓠꓽ ꓜꓽ ꓠꓲꓹ ꓟꓽ ꓫꓵ ꓗꓷ ꓕꓱ ꓕꓲ ꓣꓳ ꓟ ꓠꓲ ꓖꓳ ꓡꓳ꓾ ꓕꓲ ꓣꓳ ꓟ ꓠꓲ ꓖꓳ ꓡꓳ꓾ ꓕꓲ ꓣꓳ ꓟ ꓕꓲ ꓖꓳ ꓡꓳ ꓕꓱ ꓡꓱ ꓐꓯ ꓗꓷ ꓠꓲ ꓪꓴ-ꓢ ꓠꓽ ꓟꓽ ꓠ ꓠꓹ ꓟꓽ ꓠꓵ꓿ ꓟꓽ ꓠꓵ ꓢꓲ ꓬꓲ ꓪꓽ ꓔꓯ ꓙꓱꓽ ꓗꓷ ꓫꓵꓽ ꓥꓳ꓿ ꓙꓱꓽ ꓘꓶꓽ ꓗꓷ ꓫꓵꓽ ꓥꓳ꓿ ꓬꓲ ꓚꓰ ꓪꓴꓸ ꓕꓳ 3 ꓕꓱ 12 ꓝꓲ ꓐꓰ 13 ꓝꓲ ꓗꓪ ꓪꓴꓸ ꓡꓰ ꓙꓳ ꓥ꓿ ꓮ ꓟꓶ ꓖꓶ ꓡꓯꓼ ꓫꓵ ꓐꓯ ꓟꓸ ꓖꓶ ꓠꓲꓹ ꓫꓵ ꓢꓲ ꓥ꓿ ꓟꓳ-ꓫꓲ ꓥ ꓟꓲ ꓬꓲ ꓚꓲ ꓛꓬ ꓫꓵꓽ ꓬꓲ-ꓢꓷ-ꓡꓰ ꓐꓴ ꓔꓯ ꓬꓲ-ꓙꓲ ꓗꓪ ꓐꓰ ꓧꓳꓽ ꓓꓳ ꓡ ꓠꓹ ꓟ ꓐꓱ ꓶ ꓪꓴ-ꓢ ꓠꓲ ꓬꓲ ꓔꓯ ꓝꓲ ꓓꓴ ꓟ ꓥꓳ꓿ ꓪꓴꓸ ꓕꓯ ꓮ ꓡꓲ ꓝꓲ ꓓꓽ ꓠꓽ ꓠꓲ ꓟꓳ-ꓫꓲ ꓮ ꓡꓲ ꓐꓯˍ ꓐꓯ ꓕꓽ ꓥꓪ ꓠꓬ ꓮꓸ ꓫꓵ ꓥ ꓠꓬꓲ ꓮꓽ ꓟ ꓥ ꓠꓬꓲ ꓩ-ꓣꓳ ꓔꓯ ꓙꓰ ꓢꓲ ꓠꓲ ꓬꓲ-ꓢꓷ-ꓡꓰ ꓡ ꓞꓳ ꓔꓯ ꓬꓲ-ꓙꓲ ꓟꓵꓽ ꓗꓪ ꓧꓳꓽ ꓙꓰ ꓐ ꓡ ꓡ ꓪꓴ-ꓢ ꓔꓯ ꓕꓱ ꓡꓱ ꓠ ꓠꓬꓲ ꓫꓵꓽ ꓥ꓿ ꓕꓱ ꓡꓱ ꓐꓯ ꓫꓵꓽ ꓥꓳ꓿ ꓪ ꓕꓽ ꓪꓴ-ꓢ ꓠꓲ ꓟꓽ ꓓ ꓠꓴ ꓠꓽ ꓠꓲ ꓪꓴꓸ ꓡꓰ ꓔꓲ ꓖꓰ ꓠ ꓔ ꓥ ꓐꓯ ꓕꓽ ꓬꓲ ꓮ ꓡꓲ ꓐꓯ ꓥꓪ ꓠꓽ ꓠꓲ ꓮ ꓡꓲ ꓐꓯ ꓟꓷꓽ ꓠꓷꓹ ꓫꓸ ꓕꓱ ꓟꓽ ꓐ ꓡ ꓢꓴ ꓥ꓿ ꓡꓳ ꓟꓲ ꓥꓳ ꓠꓲ ꓐꓯ ꓕꓽ ꓠꓯ ꓠꓴ ꓔ ꓔꓲ ꓟꓲ ꓫꓵ ꓐꓴ ꓐꓱ ꓠꓴ ꓔ ꓔꓲ ꓟꓷꓽ ꓠꓷꓹ ꓗꓪ ꓚꓬꓴ ꓕꓲ ꓐꓯ ꓙ ꓙꓳ ꓫꓵꓽ ꓡꓲ ꓢꓴ ꓥꓪ ꓠꓽ ꓘꓶꓽ ꓡꓲꓽ ꓐꓯ ꓠꓴ ꓪ ꓙꓽ ꓛꓬ ꓘꓶꓽ ꓡꓲꓽ ꓡ ꓔꓯ ꓢꓴ ꓥ꓿ ꓧꓶꓸ ꓕꓯ ꓕꓽ ꓬꓲ ꓪꓴꓸ ꓟ ꓗꓪ ꓠꓽ ꓪꓴꓸ ꓡꓰ ꓐꓳ ꓮ ꓟꓶ ꓠꓽ ꓪꓴꓸ ꓡꓰ ꓟꓽ ꓐꓳ ꓦ꓿ ꓪꓴꓸ ꓡꓰ ꓐꓯ ꓢꓲ ꓠꓲ ꓥꓪ ꓠꓽ ꓠꓲ ꓪꓴꓸ ꓡꓰ ꓔꓳꓸ ꓫꓵꓽ ꓥ ꓟꓸ ꓑꓶꓸ ꓓꓴ ꓠꓲ ꓥꓪ ꓠꓽ ꓠꓲ ꓪꓴ-ꓢꓺꓳ ꓥꓪ ꓔꓯ ꓕꓽ ꓙꓰ ꓝꓲ ꓡꓯ ꓥꓪ ꓠꓽ ꓟꓽ ꓬꓰ ꓕꓱ ꓡꓱ ꓐꓯ ꓫꓵꓽ ꓥꓳ꓿ ꓓꓳ ꓙꓰ ꓕꓳ 3 ꓕꓱ 11 ꓝꓲꓸ 4 ꓕꓱ 10 ꓝꓲꓸ ꓗꓪ ꓐꓰ 12 ꓝꓲꓸ ꓗꓪ ꓛꓲ ꓙꓳˍ ꓟ ꓟꓸ ꓟꓲ ꓖꓳ ꓕꓯ ꓪꓴ-ꓢ ꓠꓲ ꓠꓴ ꓪꓴꓸ ꓠꓬꓲ ꓕꓲ ꓟꓽ ꓓ ꓥꓪ ꓠꓽ ꓕꓽ ꓬꓰ ꓗ ꓠꓴ ꓙꓳ ꓫꓬꓹ ꓐꓷˍ ꓕꓱ ꓡꓱ ꓟꓽ ꓐꓯˍ꓿ ꓪꓴ-ꓢ ꓠꓬ ꓡꓰ ꓐꓯˍ ꓟꓽ ꓓ ꓟꓽ ꓓ ꓟꓽ ꓢ ꓔꓲ ꓠꓲ ꓮ ꓠꓬꓲ ꓢ ꓬꓲꓼ ꓖꓶ ꓟꓽ ꓘꓪ ꓢ ꓬꓲꓼ ꓘꓶꓽ ꓟ ꓔꓯ ꓪꓴ-ꓢ ꓟꓽ ꓠꓵˍ ꓐꓰ ꓫꓵꓽ ꓟꓽ ꓠꓵˍ ꓢꓲ ꓠꓲ ꓬꓲ ꓔꓯ ꓡꓰ ꓔꓲ ꓝꓲ ꓩꓴ ꓫꓵꓽ ꓥꓳ꓿ ꓮ ꓟꓶ ꓝꓮꓲ ꓕꓲ ꓣꓳ ꓯ-ꓣꓷ ꓯ-ꓣꓷ ꓠꓬ ꓮ ꓡꓲ ꓗꓪ ꓖꓳ ꓡꓱ ꓐꓯˍ ꓐꓯ ꓕꓽ ꓠꓽ ꓠꓲ ꓬꓲ ꓡꓰ ꓑꓵꓹ ꓓꓳ ꓡ ꓟ ꓟꓳ-ꓫꓲ ꓐꓰ ꓟꓳ-ꓫꓲ ꓠꓬ ꓠꓬ ꓪꓽ ꓚꓲ ꓗꓪ ꓔꓬ ꓕꓯ ꓑ ꓫꓬꓼ ꓐꓴ ꓐꓰ ꓙꓳ ꓪꓽ ꓚꓲ ꓛꓲ ꓔꓲ ꓗꓪ ꓔꓬ ꓕꓯ ꓬꓲ ꓠꓽ ꓮꓸ ꓠꓬꓲ ꓤ ꓫꓵꓻ ꓮꓸ ꓠꓬꓲ ꓐꓬꓱꓽ ꓕꓱ ꓟ ꓑꓵꓹ ꓡꓯ꓿ ꓖꓳ ꓕꓯ ꓫꓵꓻ ꓮꓸ ꓠꓬꓲ ꓐꓬꓱꓽ ꓖꓳ ꓟ ꓑꓵꓹ ꓓꓳ ꓕꓽ ꓬꓲ ꓔꓯ ꓖꓶ ꓠ ꓠꓬꓲ ꓠꓹ ꓕꓲ ꓗꓷ ꓡꓰ ꓐꓴ ꓖꓳ ꓕꓯ ꓮ ꓡꓲ ꓐꓯ ꓥ ꓐꓯ ꓕꓽ ꓬꓲ-ꓢꓷ-ꓡꓰ ꓞꓳ ꓫꓵꓽ ꓡꓰ ꓓꓰꓽ ꓡ ꓟ ꓑꓶꓸ ꓓꓴ ꓠꓲ ꓥꓪ ꓠꓬ ꓕꓱ ꓟ ꓫꓬꓹ ꓫꓵꓽ ꓥ ꓕꓱ ꓐꓱ ꓫꓵꓽ ꓥꓪ ꓫꓬꓹ ꓛꓲ ꓡꓰꓳ ꓕꓱ ꓟ ꓐꓯ ꓞꓳ ꓜꓴꓻ ꓔꓯ ꓙꓲ ꓩꓴ ꓫꓵꓽ ꓟꓽ ꓙꓲ ꓐꓯ ꓘꓶꓽ ꓟ ꓗꓳꓸ ꓑꓳ ꓖꓲ ꓝꓲ ꓫꓵꓽ꓿ ꓓꓳ ꓙꓰ ꓕꓳ ꓶ ꓟ 32 ꓕꓱ ꓐꓰ 33 ꓝꓲ 34 ꓝꓲ ꓗꓪ ꓙꓳˍ ꓥ꓿ ꓮ ꓡꓲ ꓠꓲ ꓬꓲ ꓚꓲ ꓛꓬ ꓥꓪ ꓕꓱ ꓡꓱ ꓬꓰ ꓛꓬ ꓡꓰ ꓟꓽ ꓐꓯ꓿ ꓬꓲ ꓠꓬ ꓠꓬ ꓒꓶꓻ ꓟꓸ ꓖꓶ ꓥ ꓟꓲ ꓪꓴ-ꓢ ꓠꓲ ꓠꓽ ꓬꓲ ꓔꓯ ꓠꓽ ꓮ ꓔꓳ ꓔꓳ ꓠꓽ ꓟꓽ ꓖꓼ ꓖꓴ ꓡ ꓟ ꓥ꓿ ꓪꓴ-ꓢ ꓠꓽ ꓟꓽ ꓠꓵˍ ꓐꓯ ꓫꓬ ꓠꓯ ꓪꓴꓸ ꓡꓰ ꓒꓶꓻ ꓟꓸ ꓡ ꓓꓴ ꓔꓯ ꓟꓽ ꓠꓵˍ꓿ ꓝꓮꓲ ꓕꓲ ꓣꓳ ꓠꓬ ꓟꓯꓼ ꓢꓲ ꓒꓽ ꓖꓶ ꓓꓲ ꓣꓳ ꓚꓲ ꓛꓬ ꓫꓵꓽ ꓐꓴ ꓔꓯ ꓟ-ꓓꓲ-ꓬ ꓡ ꓞꓳ ꓡꓯꓼ ꓒꓯꓹ ꓗꓪ ꓐꓰ ꓠꓴ ꓔꓯ ꓚꓱꓹ ꓓꓳ ꓡ ꓝꓲˍ ꓥꓳ ꓐꓯ ꓕꓽ ꓬꓲ ꓮ ꓡꓲ ꓐꓯ ꓒꓬꓱꓼ ꓡ ꓟꓽ ꓓ ꓐꓱ ꓫꓵꓽ꓿ ꓪꓴ-ꓢ ꓠꓲ ꓕꓱ ꓡꓱ ꓐꓯ ꓖꓶ ꓬꓲ ꓠꓽ ꓒꓬꓱꓼ ꓡ ꓟꓽ ꓓ ꓐꓱ ꓫꓵꓽ꓿ ꓥꓪ ꓠꓽ ꓟ-ꓠ-ꓢꓲ ꓕꓲ ꓪꓳꓼ ꓟ ꓗꓪ ꓥ ꓐꓱ ꓫꓵꓽ꓿ ꓟ-ꓠ-ꓢꓲ ꓕꓲ ꓪꓳꓼ ꓟ ꓠꓬ ꓮꓽ ꓘꓶꓸ ꓮꓽ ꓔꓲ ꓟꓲ ꓖꓶ ꓙꓰ ꓫꓵꓽ ꓮꓽ ꓘꓶꓸ ꓢꓯꓼ ꓕꓲ ꓟ ꓐ ꓡ ꓫꓵꓽ ꓕꓲ ꓪꓳꓼ ꓥ ꓟ ꓑꓶꓸ ꓓꓴ ꓠꓲ ꓬꓲ ꓠꓽ ꓠꓲ ꓥꓪ ꓠꓽ ꓟ-ꓠ-ꓢꓲ ꓕꓲ ꓪꓳꓼ ꓗꓪ ꓥꓳ꓿ ꓥꓪ ꓠꓽ ꓚꓲ ꓛꓬ ꓦꓲ ꓗꓪ ꓐꓯ ꓖꓶ ꓬꓴ-ꓓꓲ-ꓡꓲ ꓢꓴ ꓥꓳ꓿ ꓞꓳ ꓪꓳꓼ ꓗꓪ ꓐꓯ ꓖꓶ ꓠꓲ ꓥꓪ ꓠꓽ ꓬꓴ-ꓓꓲ-ꓡꓲ ꓢꓴ ꓥꓳ꓿ ꓥꓪ ꓠꓽ ꓟꓽ ꓓ꓿ ꓥꓪ ꓬꓲ ꓟꓽ ꓐ ꓡ ꓕꓱ ꓡꓱ ꓐꓯꓳ꓿ ꓐꓯ ꓟꓴ ꓫꓬꓹ ꓑ ꓕꓳ 6 ꓕꓱ 14 ꓝꓲꓸ ꓐꓰ 16 ꓝꓲꓸ ꓗꓪ ꓮ ꓡꓲ ꓥ ꓟꓲ ꓪꓴ-ꓢ ꓠꓬ ꓬꓲ ꓐꓯ ꓘꓶꓽ ꓔꓯ ꓟꓽ ꓠ ꓠꓹ꓿ ꓬꓲ ꓡꓰ ꓕꓱ ꓡꓱ ꓐꓰ ꓢ ꓬꓲꓼ ꓘꓶꓽ ꓖꓶˍ ꓟ ꓔꓯ ꓪꓴ-ꓢ ꓠꓬ ꓟꓽ ꓠ ꓠꓹ ꓢꓲ ꓟꓽ ꓓ ꓟꓽ ꓢ ꓟ-ꓓꓲ-ꓬ ꓟꓯꓼ ꓜꓴ ꓕꓲ ꓜꓴ ꓡꓱꓸꓼ ꓔꓯ ꓓꓶꓽ ꓧꓪꓸ ꓡꓰˍ ꓟ ꓗꓪ ꓪꓴ-ꓢ ꓠꓲ ꓟꓽ ꓓ ꓟꓽ ꓢ ꓕꓱ ꓡꓱ ꓝꓲ ꓩꓴ ꓫꓵꓽ ꓥꓳ ꓪ꓿ ꓢ ꓬꓲꓼ ꓘꓶꓽ ꓔꓯ ꓠꓬ ꓪꓴ-ꓢ ꓠꓬ ꓟꓽ ꓠꓵ꓿ ꓮ ꓟꓶ ꓟꓷꓽ ꓠꓷꓹ ꓝꓸ ꓒ ꓬꓲ-ꓡꓲ-ꓟꓲ ꓔꓯ ꓖꓶ ꓕꓲ ꓘꓶꓽ ꓔꓲ ꓡꓳꓸ ꓠꓬꓲ ꓢꓲ ꓬꓲ ꓖꓶ ꓠꓲ ꓮ ꓡꓲ ꓐꓯ ꓥ ꓐꓯ ꓕꓽ ꓟꓷꓽ ꓠꓷꓹ ꓝꓸ ꓒ ꓬꓲ-ꓡꓲ-ꓟꓲ ꓥꓪ ꓠꓬ ꓞꓲꓼ ꓣꓳ ꓢꓴ ꓥ ꓟ ꓥ꓿ ꓮ ꓡꓲ ꓠꓲ ꓫꓸ ꓕꓱ ꓟ ꓖꓶ ꓫꓸ ꓕꓱ ꓟ ꓗꓴꓸ ꓔ ꓕꓱ ꓡꓱ ꓐꓯꓳ꓿ ꓟꓷꓽ ꓠꓷꓹ ꓗꓷ ꓝꓸ ꓟꓽ ꓐ ꓡ ꓓꓴ ꓥ꓾ ꓥꓪ ꓠꓽ ꓟꓲꓽ ꓕꓱ ꓟ ꓠꓽ ꓬꓰ ꓟꓽ ꓐ ꓡ꓾ ꓘꓳ ꓖꓶ ꓘꓳ ꓣꓴ ꓟꓽ ꓐ ꓡ ꓕꓱ ꓐꓯꓳ꓿ ꓪꓴ-ꓢ ꓠꓽ ꓟꓽ ꓠ ꓠꓹ ꓟꓽ ꓓ ꓟꓽ ꓢ ꓬꓲ ꓔꓯ ꓝꓲ ꓩꓴ ꓢꓲ ꓟꓷꓽ ꓠꓷꓹ ꓝꓸ ꓒ ꓬꓲ ꓝꓸ꓿ ꓕꓱ ꓗꓪ ꓬꓲ-ꓡꓲ-ꓟꓲ ꓕꓳ 1 ꓕꓱ 5 ꓝꓲꓸ ꓐꓰ 7 ꓝꓲꓸ ꓗꓪ ꓛꓲ ꓙꓳˍ ꓟ ꓟꓸ ꓟꓲ ꓥꓳ꓿ ꓪꓴꓸ ꓡꓰ ꓥ ꓟ ꓑꓶꓸ ꓓꓴ ꓠꓲ ꓬꓰ-ꓢꓴ ꓡꓰ ꓐꓯˍ ꓟ ꓟꓸ ꓟꓲ ꓗꓪ ꓮꓽ ꓢꓴ ꓗꓪ ꓣꓳ ꓵ ꓗꓷꓳ ꓥ꓿ ꓮꓽ ꓢꓴ ꓗꓪ ꓣꓳ ꓵ ꓗꓷ ꓕꓯ ꓕꓱ ꓟ ꓠꓬ ꓟꓸ ꓟꓲ ꓠꓬꓲꓽ ꓝꓲꓸ ꓗꓪ ꓙꓳˍ꓿ ꓕꓲ ꓝꓲꓸ ꓟ ꓠꓽ ꓠꓲ ꓟ-ꓕꓲ ꓕꓳ ꓶ 22 ꓕꓱ 5 ꓝꓲꓸ 6 ꓝꓲꓸ ꓗꓪ ꓖꓶ ꓙꓳˍ꓿ ꓪ ꓔꓲ ꓡꓰ ꓜꓽ ꓟꓶ ꓚꓱꓹ ꓑꓯꓼ ꓕꓲ ꓟ ꓕꓱ ꓡꓱ ꓙꓽ ꓖꓶ ꓢꓲ ꓠꓲ ꓜꓽ ꓢꓴ ꓔꓯ ꓖꓶ ꓘꓴ ꓔ ꓐꓯˍ꓿ ꓪꓴꓸ ꓡꓰ ꓥ ꓟꓲ ꓮꓽ ꓟ ꓟꓲꓽ ꓗꓪ ꓮꓽ ꓟ ꓓꓳ ꓙꓰ ꓖꓴ ꓣꓳ ꓣꓳ ꓖꓯ ꓕꓱ ꓡꓱ ꓟꓽ ꓡ ꓓꓴ ꓟ ꓠꓬ ꓢ ꓬꓰˍ ꓟ ꓢꓷꓸ ꓡꓰ ꓓꓴ ꓟꓽ ꓡ ꓓꓳ ꓙꓰ ꓖꓴ ꓮꓽ ꓟ ꓟꓲꓽ ꓗꓪ ꓮꓽ ꓟ ꓙꓰ ꓪ ꓥꓯ ꓟꓽ ꓡꓯꓼ ꓕꓱ ꓐꓯ ꓗꓴ ꓠꓯ ꓟꓳ꓿ ꓡꓴꓽ ꓘꓹ ꓕꓳ ꓶ 14 ꓕꓱ 18 ꓝꓲꓸ ꓗꓪ ꓖꓶ ꓠꓲ ꓵ ꓠꓬꓲ ꓕꓽ ꓥ ꓟꓲ ꓮꓽ ꓢꓳ ꓑꓸ ꓣꓳ ꓵ ꓠꓴ ꓟ ꓡ ꓞꓳ ꓕꓲ ꓣꓳ ꓠꓲ ꓑꓯꓽ ꓓꓽ ꓟ ꓕꓲ ꓟ ꓬꓰ ꓗꓷ ꓪ꓿ ꓚꓳ ꓑꓸ ꓐꓴ ꓔꓯ ꓘꓴꓻ ꓬꓯꓼ ꓮ ꓟꓶ ꓠꓬ ꓮꓸ ꓫꓵˍ ꓟꓲ ꓙꓽ ꓖꓶ ꓓꓳ ꓡꓰꓳ꓿ ꓘꓴꓻ ꓬꓲꓼ ꓕꓱ ꓡꓱ ꓐꓯ ꓢꓲ ꓘꓴꓻ ꓞꓲ ꓕꓽ ꓖꓳ ꓕꓲ ꓧꓳꓽ ꓟ ꓖꓶ ꓡꓰ ꓐꓯˍ ꓐꓯ ꓕꓽ ꓬꓲ ꓪꓽ ꓢ ꓬꓲꓼ ꓓꓴ ꓧꓪ ꓡꓯꓽ ꓘꓳ ꓔꓴ ꓡꓳ ꓕꓯ ꓐꓯˍ ꓟ ꓥ꓿ ꓢ ꓬꓲꓼ ꓓꓴ ꓟ ꓧꓪ ꓡꓯꓽ ꓘꓳ ꓔꓴ ꓡ ꓢꓲ ꓠꓬꓲ ꓑꓯꓽ ꓗꓪ ꓟꓽ ꓡ ꓙꓳ꓿ ꓬꓲ ꓪꓽ ꓠꓬ ꓕꓲ ꓪꓴꓸ ꓠꓽ ꓠꓲ ꓮ ꓡꓲ ꓐꓯˍ ꓐꓯ ꓕꓽ ꓦ ꓟꓲ ꓟ ꓪꓴꓻ ꓗꓷ ꓠꓲ ꓠꓲ ꓪꓴꓸ ꓟ ꓗꓪ ꓡꓳꓸ ꓠꓬꓲ ꓠꓽ ꓔ ꓥ ꓐꓯˍ ꓥ꓿ ꓖꓯ ꓣꓳ ꓠꓲ ꓙꓽ ꓟꓶ ꓐꓯ ꓦ ꓟꓲ ꓟ ꓖꓶ ꓬꓲ ꓠꓹ ꓬꓲ ꓠꓹ ꓠꓹ ꓔ ꓠꓯ ꓪꓴꓸ ꓡꓰ ꓖꓶ ꓜꓽ ꓑꓯꓽ ꓟ ꓗꓪ ꓖꓰ ꓢꓲꓽ ꓢꓲ ꓠꓲ ꓗꓷ ꓢꓲ ꓢꓲ ꓖꓶ ꓖꓰ ꓙꓵꓹ ꓫꓵꓽ ꓥꓳ ꓡꓯ꓿ ꓪꓴꓸ ꓡꓰ ꓖꓶ ꓬꓲ ꓟꓽ ꓓ ꓟꓽ ꓢ ꓕꓱ ꓡꓱ ꓢ ꓬꓰˍ ꓟ ꓟꓽ ꓖꓰ ꓠꓲꓹ ꓟꓽ ꓫꓸ ꓟ ꓥ ꓪ꓿ ꓠꓬꓲ ꓣꓳ ꓕꓲ ꓣꓳ ꓟ ꓠꓽ ꓠꓲ ꓮꓸ ꓠꓬꓲ ꓥꓪ ꓝꓲ ꓪꓴꓻ ꓔ ꓥ ꓐꓯ ꓕꓲ ꓪꓴꓸ ꓟ ꓔꓯ ꓜꓽ ꓫꓵꓽ ꓠꓬ ꓕꓲ ꓐꓯ ꓫꓵ꓿ ꓮ ꓟ ꓣꓳ ꓓꓴꓽ ꓙ ꓠꓬꓲ ꓐꓯ ꓮꓸ ꓠꓬꓲ ꓥꓪ ꓝꓲ ꓔꓯ ꓜꓽ ꓫꓵꓽ ꓠꓬꓲ ꓟ ꓖꓶ ꓬꓲ ꓠꓬꓲ ꓣꓳ ꓠꓯ ꓫꓬꓹ ꓖꓶ ꓠꓬꓲ ꓠꓬꓲ ꓢ ꓠꓬꓲ ꓕꓽ ꓗꓷ ꓬꓲ ꓔꓯ ꓖꓼ ꓔ꓿ ꓪꓴꓸ ꓡꓰ ꓖꓶ ꓬꓲ ꓖꓰ ꓠꓲꓹ ꓟꓽ ꓫꓸ ꓟ ꓓꓴ ꓟꓽ ꓓ ꓟꓽ ꓢ ꓢ ꓬꓰˍ ꓟ ꓢ ꓣꓳ ꓕꓲ ꓣꓳ ꓠꓽ ꓠꓲ ꓜꓽ ꓟꓶ ꓘꓴ ꓦ ꓥ ꓐꓯꓳ꓿ ꓪꓴꓸ ꓟ ꓧꓪ ꓢ ꓢ ꓥꓳ ꓡꓯ ꓜꓽ ꓟꓶ ꓟ ꓧꓳꓽ ꓢꓲ ꓖꓰ ꓗꓹ ꓠꓯ ꓟꓳ꓿ ꓪꓴꓸ ꓡꓰ ꓖꓶ ꓟꓽ ꓬꓰ ꓐꓷˍ꓿ ꓕꓱ ꓡꓱ ꓐꓰ ꓢꓲ ꓬꓲ ꓪꓽ ꓠꓬꓲ ꓠꓲ ꓟꓽ ꓓ ꓟꓽ ꓢ ꓕꓱ ꓡꓱ ꓢ ꓬꓰ ꓫꓵꓽ ꓥꓳ ꓪ꓿ ꓪꓴꓸ ꓡꓰ ꓠꓲ ꓢ ꓬꓰˍ ꓟ ꓕꓱ ꓟ ꓔꓯ ꓠꓲ ꓮꓽ ꓢꓳ ꓘꓶꓽ ꓫꓵꓽ ꓡꓱ ꓦꓬꓼ ꓠꓬꓲ ꓗꓪ ꓣꓳ ꓟꓯꓸ ꓢꓴ ꓠꓬꓲ ꓗꓷ ꓠꓬꓲ ꓕꓽ ꓪꓴ-ꓢ ꓟꓽ ꓠꓵ ꓫꓵꓽ꓿ ꓪꓴꓸ ꓡꓰ ꓥ ꓟꓲ ꓕꓱ ꓗꓪ ꓬꓰ-ꓢꓴ ꓠꓲ ꓐꓯ ꓟ ꓗꓪ ꓟꓲ ꓕꓱ ꓡꓱ ꓐꓰ ꓢ ꓬꓲꓼ ꓔꓬ ꓟ ꓑꓶꓸ ꓓꓴ ꓪꓴ-ꓢ ꓟꓽ ꓠꓵ ꓟ ꓒꓬꓱꓼ ꓡ ꓥ꓿ ꓮ ꓟꓶ ꓕꓲ ꓘꓶꓽ ꓮ ꓟꓶ ꓕꓲ ꓘꓶꓽ ꓟ ꓠꓽ ꓠꓲ ꓢ ꓬꓲꓼˍ ꓟ ꓗꓪ ꓐꓰ ꓡꓯꓼ ꓪ ꓕꓲ ꓐꓶꓽ ꓞꓳ ꓡꓰ ꓫꓵꓽ ꓕꓲ ꓣꓳ ꓟꓸ ꓟꓲꓽ ꓔꓯ ꓡ ꓢꓴ ꓐꓯ ꓖꓶ ꓠꓲꓹ ꓫꓵˍ ꓥ꓿ ꓢꓲ ꓛꓲ ꓑꓰ ꓛꓲ ꓮ ꓒꓲ ꓪꓴ ꓢ ꓔꓳ ꓪꓯ ꓢꓳ ꓫꓳ ꓛꓲ ꓢꓳ ꓫꓳ ꓛꓲ ꓬꓲ ꓡꓯꓼ ꓪ ꓟ ꓠꓬ ꓮ ꓡꓲ ꓗꓪ ꓚꓳ ꓪ ꓡꓰ ꓥ ꓐꓯ ꓕꓽ ꓮ ꓠꓱ ꓕꓯ ꓪ ꓟ ꓬꓲ ꓟꓸ ꓟꓲ ꓟꓽ ꓔꓲ ꓡ ꓕꓱ ꓡꓱ ꓚ ꓢꓲ ꓠꓲ ꓪ ꓔꓲ ꓢꓳ ꓡꓳ ꓬꓲ ꓤ ꓐꓯ ꓢꓴ ꓟ ꓠꓲ ꓬꓳ-ꓠ-ꓔ ꓥꓳ꓿ ꓮ ꓕꓽ ꓬꓳ-ꓠ-ꓔ ꓬꓲ ꓛꓳꓽ ꓒꓯꓹ ꓟ ꓠꓲ ꓓ-ꓪꓵ ꓥꓳ꓿ ꓬꓳ-ꓠ-ꓔ ꓐꓰ ꓓ-ꓪꓵ ꓠꓬ ꓮ ꓘꓶꓸ ꓠꓲꓹ ꓠꓵ ꓡꓯꓽ ꓘꓳ꓿ ꓮ ꓡꓲ ꓢꓲ ꓠꓲ ꓕꓲ ꓠꓬꓲ ꓙꓳˍ ꓕꓯ ꓬꓲ ꓪꓽ ꓠꓬ ꓘꓶꓻ ꓫꓵꓽ ꓖꓶ ꓬꓰ ꓔ ꓟ ꓥ꓿ ꓮ ꓠꓴ ꓠꓲ ꓙꓵꓽ ꓠꓬꓲꓸ ꓕꓲ ꓟ ꓔꓲ ꓪ ꓔꓲ ꓔꓲ ꓬꓰ ꓪ ꓥꓳ ꓐꓯ ꓠꓬ ꓠꓴ ꓪ ꓔꓲ ꓬꓰ ꓪ ꓡꓰ ꓕꓲ ꓠꓬꓲ ꓗꓪ ꓠꓬ ꓥꓪ ꓕꓲ ꓫꓵꓽ ꓟ ꓔꓯ ꓟꓲ ꓕ ꓟꓲ ꓡꓰ ꓐꓯ ꓢꓲ ꓠꓬꓲ ꓬꓲ ꓟꓲ ꓬꓰ ꓙ ꓓꓴ ꓥꓳ ꓕꓱ ꓡꓱ ꓐꓯ ꓔꓳ ꓫꓵꓽ ꓥꓳ ꓓ-ꓪꓵ ꓖꓶ꓿ ꓮ ꓕꓯ ꓚꓵ ꓚꓵ ꓔꓲ ꓗꓸ ꓠꓯꓸ ꓠꓯꓸ ꓠꓲ ꓢꓳ-ꓡꓳ ꓬꓲ ꓪ ꓔꓲ ꓣꓱꓽ ꓠꓹ ꓟ ꓬꓲ ꓦꓬꓼ ꓠꓬꓲ ꓖꓴ ꓕꓯ ꓠꓽ ꓠꓲ ꓥ ꓓ-ꓪꓵ ꓠꓲ ꓝꓸ ꓢꓲ ꓠꓲ ꓖꓳ ꓡꓱ ꓪ ꓔꓲ ꓣꓱꓽ ꓙꓰ ꓓꓴ ꓟ ꓥ ꓪ꓿ ꓓ-ꓪꓵ ꓕꓱ ꓡꓱ ꓪ ꓔꓲ ꓣꓱꓽ ꓕꓯ ꓬꓲ ꓓꓵꓽ ꓙ ꓛꓲ ꓡ ꓣꓳ꓿ ꓮꓽ ꓟ ꓔꓯ ꓓꓵꓽ ꓙ ꓛꓲ ꓡ ꓐꓯ ꓕꓯ ꓬꓲ ꓛꓳꓽ ꓒꓯꓹ ꓬꓳ-ꓠ-ꓔ ꓔꓯ꓾ ꓬꓳ-ꓠ-ꓔ ꓠꓬ ꓫꓵꓻ ꓘꓪ ꓡꓰꓳ ꓟꓽ ꓠꓬꓲꓳ꓿ ꓖꓳ ꓡꓱ ꓓꓵꓽ ꓙ ꓛꓲ ꓡ ꓣꓳ꓿ ꓬꓳ-ꓠ-ꓔ ꓕꓱ ꓡꓱ ꓐꓯˍ ꓟ ꓥ ꓪ꓿ ꓪ ꓟ ꓑꓶꓸ ꓓꓴ ꓠꓲ ꓬꓳ-ꓠ-ꓔ ꓐꓴ ꓬꓲ ꓪꓽ ꓕꓲ ꓫꓵꓽ ꓕꓲ ꓗꓪ ꓥ ꓠꓬ ꓮ ꓡꓲ ꓫꓵꓽ ꓞꓳ ꓤ ꓠꓬꓹ ꓢꓲ ꓧꓪ ꓬꓲ ꓐꓯ ꓢꓲ ꓠꓲ ꓬꓲ ꓟꓯꓼ ꓤ ꓔꓯ ꓧꓪ ꓬꓲ ꓝꓲ ꓫꓵꓽ꓿ ꓟꓯꓼ ꓤ ꓔꓯ ꓧꓪ ꓬꓲ ꓝꓲ ꓥ꓿ ꓖꓳ ꓕꓯ ꓖꓳ ꓡꓱ ꓐꓰ ꓧꓪ ꓙꓰ ꓝꓲ ꓕꓽ ꓠꓽ ꓠꓲ ꓛꓲ ꓒꓯꓹ ꓫꓳꓸ ꓡꓰ ꓢꓴ ꓛꓲ ꓫꓳꓸ ꓤ ꓕꓲ ꓟ ꓢꓲ ꓔꓬ ꓐꓳ ꓙꓳ꓿ ꓮ ꓟ ꓬꓳ-ꓠ-ꓔ ꓬꓲ ꓤ ꓥ ꓐꓯ꓿ ꓬꓲ ꓟꓲ ꓟ ꓠꓬ ꓟꓶ-ꓩꓲ-ꓐꓳ-ꓫꓱ ꓪꓴꓸ ꓡꓰ ꓟꓬ ꓥ꓿ ꓟꓶ-ꓩꓲ-ꓐꓳ-ꓫꓱ ꓐꓯ ꓫꓵ ꓕꓲ ꓧꓪ ꓟꓳ ꓡꓰ ꓢꓲ ꓠꓲ ꓪꓴꓸ ꓟ ꓔꓯ ꓧꓳꓽ ꓔꓯꓹ ꓡ꓿ ꓧꓳꓽ ꓔꓯꓹ ꓡ ꓢꓲ ꓠꓲ ꓬꓲ ꓮ ꓡꓲ ꓐꓯ꓾ ꓮ ꓠꓴ ꓔꓯ ꓠꓴ ꓐꓹ ꓐ ꓬꓳ-ꓠ-ꓔ ꓟꓲ ꓗꓪ ꓐꓰ ꓥꓪ ꓠꓴ ꓔꓯ ꓬꓰ ꓙ ꓓꓴ ꓥꓳ꓿ ꓠꓴ ꓠꓬ ꓥꓪ ꓦꓲ ꓗꓪ ꓔꓬ ꓡꓯ꓾ ꓥꓪ ꓮꓸ ꓫꓵ ꓜꓻ ꓟꓲ ꓖꓳ ꓡꓱ ꓜꓽ ꓡꓯ꓾ ꓥꓪ ꓐꓰ ꓥꓪ ꓜꓻ ꓜꓽ ꓢ ꓡ ꓗꓪ ꓠꓴ ꓔꓯ ꓜꓽ ꓝꓲ ꓓꓴ ꓥꓳ꓿ ꓝꓮꓲ ꓕꓲ ꓘꓶꓽ ꓠꓽ ꓠꓲ ꓠꓴ ꓮ ꓑ ꓢꓳ-ꓡꓳ ꓖꓼ ꓙꓬ ꓗꓪ ꓐꓰ ꓪ ꓡꓰ ꓟ ꓥꓪ ꓡꓯꓼ ꓒꓯꓹ ꓗꓪ ꓓꓵꓽ ꓡ ꓟ ꓡꓯꓼ ꓪ ꓟ ꓮꓽ ꓙꓵ ꓠꓴ ꓔꓯ ꓕꓱ ꓡꓱ ꓖꓶ ꓩꓴ ꓓꓴ ꓥꓳ ꓕꓲ ꓐꓯ ꓕꓽ ꓓ-ꓪꓵ ꓠꓽ ꓟ ꓬꓲ ꓤ ꓐꓴ꓿ ꓬꓲ ꓠꓬ ꓡꓯꓼ ꓪ ꓮꓽ ꓙꓵ ꓠꓬ ꓟꓶ-ꓩꓲ-ꓐꓳ-ꓫꓱ ꓔꓯ ꓖꓶ ꓗꓷ ꓫꓵꓽ ꓥꓳ ꓪ ꓥ꓿ 1 ꓢ-ꓟꓴ-ꓬꓲ ꓕꓳ 20 ꓕꓱ 35 ꓝꓲ꓾ 2 ꓢ-ꓟꓴ-ꓬꓲ ꓕꓳ 9 ꓕꓱ 7 ꓝꓲ ꓖꓳ ꓗꓪ ꓙꓳˍ ꓟ ꓥꓳ꓿ ꓖꓳ ꓡꓱ ꓠꓬꓲ ꓬꓲ ꓠꓬ ꓮꓸ ꓔꓲ ꓗꓹ ꓛꓲ ꓣꓳ ꓖꓳ ꓕꓯ ꓠꓬ ꓪ ꓔꓲ ꓢ ꓡ ꓗꓪ ꓜꓽ ꓜꓽ ꓪ ꓡꓰꓳ꓾ ꓪ ꓔꓲ ꓐꓰ ꓕꓲ ꓪꓽ ꓠꓬꓲ ꓠꓹ ꓪ ꓡꓰꓳ꓿ ꓬꓲ ꓔꓯ ꓠꓬ ꓬꓲ ꓐꓹ ꓐ ꓝꓳꓹ ꓧꓶ ꓥ꓾ ꓐꓹ ꓐ ꓫꓱ ꓫꓱ ꓐꓰ ꓬꓲ ꓔꓯ ꓠꓬ ꓮꓽ ꓘꓶꓸ ꓐꓰ ꓒꓵꓽ ꓢꓲ ꓠꓬꓲ ꓓ-ꓪꓵ ꓠꓬ ꓖꓳ ꓡꓱ ꓗꓷ ꓔ꓿ ꓖꓳ ꓡꓱ ꓗꓷ ꓔ ꓕꓯ ꓟꓶ-ꓩꓲ-ꓐꓳ-ꓫꓱ ꓐꓯ ꓢꓴ ꓕꓲ ꓕꓲ ꓟ ꓗꓸ ꓠꓯꓸ ꓫꓵꓽ ꓕꓲ ꓫꓵꓽ ꓛꓱꓽ ꓡ ꓐꓯ ꓕꓽ꓾ ꓟꓶ-ꓩꓲ-ꓐꓳ-ꓫꓱ ꓐꓯ ꓢꓴ ꓬꓲ ꓚꓳ ꓑꓸ ꓟ ꓠꓬ ꓜꓰ-ꓐ ꓐꓱ ꓫꓵꓽ ꓕꓲ ꓣꓳ ꓙꓳˍ꓿ 2 ꓢ-ꓟꓴ-ꓬꓲ ꓕꓳ 9 ꓕꓱ 12 ꓝꓲꓸ ꓗꓪ ꓙꓳˍ꓿ ꓜꓰ-ꓐ ꓐꓯ ꓢꓴ ꓟ ꓠꓬ ꓟꓲ-ꓩꓲ-ꓐꓳ-ꓫꓱ ꓬꓲ ꓚꓳ ꓑꓸ ꓥꓳ꓿ ꓕꓲ ꓧꓪꓹ ꓙꓳˍ ꓕꓯ ꓠꓽ ꓓ-ꓪꓵ ꓔꓯ ꓠꓬ ꓮ ꓡꓲ ꓟ ꓡꓰ ꓔꓳꓹ ꓡ ꓥ ꓐꓯ ꓕꓽ꓾ ꓓ-ꓪꓵ ꓔꓯ ꓔꓳꓹ ꓡ ꓢꓴ ꓟ ꓠꓬ ꓮ-ꓐꓶ-ꓢ-ꓡꓱ꓾ ꓓ-ꓪꓵ ꓬꓲ ꓚꓲ ꓛꓬ ꓤ ꓥꓳ꓿ ꓮ ꓡꓲ ꓥ ꓟꓲ ꓪ ꓔꓲ ꓙꓵꓽ ꓠꓬꓲ ꓔꓯ ꓦꓴ ꓢꓲ ꓠꓬꓲ ꓔꓳꓹ ꓡꓰ ꓗꓳ ꓡ꓿ ꓖꓳ ꓕꓯ ꓬꓲ ꓐꓹ ꓐ ꓖꓶ ꓮꓽ ꓘꓶꓸ ꓙꓳˍ ꓐꓯ ꓥ ꓟꓶ ꓥ꓿ ꓮꓽ ꓘꓶꓸ ꓙꓳ ꓢꓲ ꓠꓬꓲ ꓪ ꓔꓲ ꓡꓳ ꓒꓱ ꓗꓪ ꓐꓰ ꓛꓰꓹ ꓙꓰˍ ꓙꓳ꓿ ꓕꓱ ꓡꓱ ꓛꓰꓹ ꓙꓰˍ ꓙꓳ꓿ ꓮ ꓕꓯ ꓬꓲ ꓓꓵꓽ ꓙꓽ ꓟ ꓠꓬ ꓥꓪ ꓠꓬ ꓮ ꓑ ꓡꓯꓼ ꓪ ꓡꓰ ꓥꓪ ꓬꓲ ꓔꓯ ꓮꓽ ꓙꓵ ꓗꓷ ꓔꓳꓸ ꓫꓵꓽ ꓥꓳ ꓫꓬꓹ ꓠꓲ ꓮ ꓡꓲ ꓐꓯ ꓖꓶ ꓟꓶ-ꓩꓲ-ꓐꓳ-ꓫꓱ ꓠꓬ ꓥꓪ ꓐꓰ ꓕꓲ ꓡꓬꓼ ꓜꓽ ꓜꓽ ꓛꓳꓽ ꓒꓯꓹ ꓥ ꓟ ꓑꓶꓸ ꓓꓴ ꓬꓲ ꓠꓲ ꓥꓪ ꓗꓸ ꓠꓯꓸ ꓖꓼ ꓙꓰ ꓡ ꓥꓳ ꓕꓱ ꓡꓱ ꓓꓵꓽ ꓙꓽ ꓐ꓿ ꓪꓴꓸ ꓡꓰ ꓥ ꓟꓲ ꓟꓽ ꓖꓼ ꓙꓰ ꓡ ꓙꓳ꓿ ꓮꓽ ꓟ ꓢꓲ ꓖꓼ ꓙꓰ ꓡ ꓥ ꓐꓯ ꓕꓽ ꓠꓽ ꓠꓲ ꓬꓲ ꓚꓳ ꓑꓸ ꓜꓰ-ꓐ ꓐꓯˍ ꓟ ꓢꓲ ꓠꓲ ꓓ-ꓪꓵ ꓔꓯ ꓛꓳ ꓙꓰ꓿ ꓖꓳ ꓛꓳ ꓙꓰ ꓖꓳ ꓛꓳ ꓙꓰ ꓢꓲ ꓖꓳ ꓡꓱ ꓬꓰ ꓙ ꓖꓳ ꓡꓱ ꓛꓳ ꓙꓰ ꓗꓸ ꓠꓯꓸ ꓠꓽ ꓠꓲ ꓠꓲ ꓡꓳ ꓒꓱ ꓗꓪ ꓡꓽ ꓛꓲ ꓡꓳ꓿ ꓡꓽ ꓛꓲ ꓡ ꓕꓯ ꓟꓲ-ꓩꓲ-ꓐꓳ-ꓫꓱ ꓔꓯ ꓘꓴꓻ ꓢꓲ ꓠꓬꓲ ꓠꓽ ꓠꓬꓲ ꓡꓳ꓿ ꓮ ꓐꓶ ꓠꓴ ꓥꓪ ꓔꓯ ꓛꓴꓽ ꓙꓳ ꓢꓴ ꓠꓲ ꓓꓶꓽ ꓢꓲ ꓥꓪ ꓔꓷꓹ ꓘꓰꓻ ꓠ ꓗꓷ ꓡꓰ ꓕꓽ ꓠꓯ ꓥꓪ ꓛꓰꓹ ꓙꓰˍ ꓟ ꓗꓪ ꓠꓴ ꓟ ꓖꓼ ꓡ ꓐꓷ ꓡꓯ ꓕꓱ ꓡꓱ ꓐꓯ꓿ ꓪ ꓔꓯ ꓮ ꓡꓲ ꓐꓯˍ ꓐꓯ ꓕꓽ ꓠꓴ ꓚꓳ ꓑꓸ ꓥꓪ ꓠꓽ ꓛꓲ ꓒꓯꓹ ꓡꓰ ꓟꓽ ꓙꓵ ꓛꓲ ꓒꓯꓹ ꓫꓳ꓿ ꓥꓪ ꓚꓳ ꓑꓸ ꓜꓰꓻ ꓐ ꓡꓰ ꓥꓪ ꓔꓯ ꓮꓸ ꓟꓴꓽ ꓤ ꓟꓽ ꓧꓪ ꓖꓶ ꓡ꓾ ꓬꓲ ꓧꓹ ꓟꓽ ꓬꓰ ꓙ ꓡ꓾ ꓥꓪ ꓛꓲ ꓒꓯꓹ ꓕꓱ ꓡꓱ ꓗꓹ ꓟ ꓠꓴ ꓢꓷꓸˍ ꓥꓳ꓿ ꓮ ꓠꓬ ꓠꓴ ꓥꓪ ꓔꓯ ꓠꓲꓹ ꓟ ꓫꓵꓻ ꓢꓲ ꓕꓱ ꓡꓱ ꓖꓼ ꓖꓶ ꓡꓯ꓿ ꓠꓴ ꓮ ꓡꓲ ꓝꓴꓲ ꓖꓶ ꓡ ꓖꓶ ꓥꓪ ꓘꓳ ꓣꓴˍ ꓥꓳ꓿ ꓬꓲ ꓫꓵꓹ ꓙꓽ ꓘꓶꓸ ꓐꓯ ꓤ ꓬꓲ ꓖꓳ ꓡꓱ ꓬꓲ ꓫꓵꓹ ꓙꓽ ꓘꓶꓸ ꓐꓯ꓿ ꓖꓳ ꓡꓱ ꓥ ꓟꓲ ꓓ-ꓪꓵ ꓠꓲ ꓟꓽ ꓘꓳ ꓣꓴ꓿ ꓠꓴ ꓔꓯ ꓥꓪ ꓮ ꓡꓲ ꓐꓰ ꓐꓯ ꓠꓹ ꓟ ꓐꓱ ꓥꓪ ꓓꓵꓽ ꓙ ꓞꓷꓹ ꓗꓷꓳ꓿ ꓠꓴ ꓮꓸ ꓫꓵ ꓕꓽ ꓐꓯ ꓗ꓿ ꓠꓴ ꓮ ꓑ ꓖꓼ ꓙꓰ ꓗꓪ ꓐꓰ ꓟꓶˍ ꓟ ꓡꓯꓼ ꓪˍ ꓟ ꓠꓬꓲꓽ ꓐꓶꓽ ꓘꓶꓽ ꓢꓲ ꓠꓬꓲ ꓕꓲ ꓐꓶꓽ ꓟ ꓜꓰꓻ-ꓐ ꓔꓯ ꓖꓶ ꓩꓴ꓾ ꓜꓰꓻ-ꓐ ꓔꓯ ꓖꓶ ꓩꓴ ꓕꓱ ꓡꓱ ꓐꓯ ꓕꓽ ꓕꓱ ꓕꓲ ꓐꓶꓽ ꓟ ꓔꓯꓹ ꓣꓳ꓿ ꓕꓲ ꓐꓶꓽ ꓟ ꓗꓳꓸ ꓔꓯꓹ ꓕꓽ ꓬꓲ ꓕꓲ ꓐꓶꓽ ꓞꓳ ꓡꓰ ꓪ꓿ ꓮꓸ ꓫꓵ ꓑꓶꓸ ꓓꓴ ꓥ ꓐꓯ ꓕꓽ ꓪ ꓔꓲ ꓔꓯ ꓒꓵꓽ ꓒꓵꓽ ꓐꓰ ꓖꓼ ꓚꓳ ꓠꓬꓲ ꓬꓲꓻ ꓙ ꓠꓬꓲ ꓕꓱ ꓡꓱ ꓟꓽ ꓬꓲꓼ ꓢꓲ ꓪ ꓔꓲ ꓠꓲꓹ ꓟ ꓦꓶ ꓡ ꓕꓯ ꓬꓲ ꓔꓯ ꓠ ꓠꓬꓲ ꓕꓯ ꓬꓲ ꓠꓽ ꓠꓲ ꓮꓽ ꓘꓶꓸ ꓢ ꓬꓲꓼ ꓓꓴ ꓟ ꓕꓱ ꓡꓱ ꓟ ꓕꓱ ꓡꓱ ꓟ ꓐꓹ ꓧꓳꓹ ꓓꓴ ꓟ ꓟꓯꓸ ꓕꓱ ꓡꓱ ꓖꓶ ꓥ ꓟꓲ ꓪ ꓔꓲ ꓠꓬꓲ ꓬꓲ ꓔꓯ ꓟꓽ ꓠ ꓠꓹ ꓬꓲ ꓒꓵꓽ ꓖꓶ ꓟ ꓕꓲ ꓐꓶꓽ ꓟ ꓠꓬ ꓖꓶ ꓗꓷ ꓠ ꓗꓷ ꓡꓰ ꓪ ꓟ ꓥ꓿ 2 ꓢ-ꓟꓴ-ꓬꓲ ꓕꓳ 19 ꓕꓱ 29 ꓝꓲ ꓗꓪ 25 ꓝꓲ 26 ꓝꓲ ꓗꓪ ꓚꓬꓴ ꓡꓰ ꓙꓳ ꓫꓵꓽ ꓥꓳ ꓪ ꓐꓯ ꓓꓴ ꓟ ꓟ ꓥ꓿ ꓪꓴꓸ ꓡꓰ ꓗꓷ ꓡꓰ ꓫꓵꓽ ꓥꓳ ꓪ꓿ ꓪꓴꓸ ꓡꓰ ꓠꓲ ꓕꓱ ꓕꓲ ꓣꓳ ꓔꓯ ꓟꓶ-ꓩꓲ-ꓐꓳ-ꓫꓱ ꓐꓯ ꓢꓴ ꓕꓱ ꓕꓲ ꓣꓳ ꓬꓲ ꓟꓸ ꓟꓲ ꓗꓪ ꓐꓰ ꓡꓳꓸ ꓠꓬꓲ ꓕꓯ ꓬꓲ ꓬꓰ ꓟꓽ ꓐ ꓡ ꓢꓲ ꓠꓬꓲ ꓬꓲ ꓟꓲ ꓟꓽ ꓬꓰ ꓢꓲ ꓠꓬꓲ ꓟꓽ ꓓ ꓟꓽ ꓢ ꓟꓲ ꓟꓽ ꓬꓰ ꓢꓲ ꓠꓬꓲ ꓪ ꓔꓲ ꓔꓯ ꓕꓱ ꓡꓱ ꓮꓽ ꓓꓲ ꓢ ꓬꓲꓼ ꓓꓴ ꓟ ꓓꓰꓽ ꓖꓶ ꓕꓽ ꓬꓲ ꓟꓽ ꓠꓵ ꓐꓷ ꓐꓯ ꓠꓴ ꓟ ꓣꓳ ꓕꓱ ꓡꓱ ꓬꓲ ꓒꓵꓽ ꓖꓶ ꓕꓲ ꓐꓶꓽ ꓞꓳ ꓡꓰ ꓐꓷ ꓐꓯ ꓟ ꓔꓯ ꓣꓳ ꓕꓱ ꓡꓱ ꓡꓳ ꓟꓳˍ ꓥ ꓐꓯ ꓫꓵ꓿ ꓝꓮꓲ ꓕꓲ ꓫꓵꓽ ꓝꓮꓲ ꓕꓲ ꓫꓵꓽ ꓟ ꓠꓽ ꓠꓲ ꓟꓽ ꓓ ꓟꓽ ꓢ ꓢ ꓬꓰˍ ꓟ ꓗꓪ ꓐꓰ ꓡꓯꓼ ꓪ ꓮꓽ ꓙꓵˍ ꓟꓲ ꓣꓳ ꓔꓯ ꓙꓱ ꓫꓵꓽ ꓖꓶ ꓠꓲ ꓕꓲ ꓟ ꓔꓲ ꓠꓲ ꓐꓯ ꓢꓲ ꓓꓴ ꓬꓰ ꓡꓯ꓿ ꓟ-ꓕꓲ-ꓕꓳ 25 ꓕꓱ 14 ꓝꓲꓸ ꓗꓪ ꓐꓰ 30 ꓝꓲꓸ ꓗꓪ ꓛꓲ ꓕꓯ ꓕꓽ ꓡꓰ ꓕꓷ ꓟꓸ ꓟꓲ ꓬꓰ-ꓢꓴ ꓠꓲ ꓐꓯꓳ ꓫꓵꓽ ꓥꓳ꓿ ꓕꓲ ꓕꓽ ꓡꓰ ꓕꓷ꓾ ꓠꓬꓲꓽ ꓕꓽ ꓡꓰ ꓕꓷ꓾ ꓥꓪꓽ ꓕꓽ ꓡꓰ ꓕꓷ ꓕꓲ ꓐꓯ꓿ ꓮ ꓕꓯ ꓠꓽ ꓠꓲ ꓥꓪꓽ ꓕꓽ ꓡꓰ ꓕꓷ ꓟꓶ ꓢꓴ ꓖꓶ꓾ ꓠꓬꓲꓽ ꓕꓽ ꓡꓰ ꓕꓷ ꓟꓶ ꓢꓴ ꓖꓶ ꓬꓲ ꓐꓶꓹ ꓕꓱ ꓡꓰ ꓒꓳꓹ ꓟꓶ ꓡꓰ ꓪ꓿ ꓕꓲ ꓕꓽ ꓡꓰ ꓕꓷ ꓕꓲ ꓟꓶ ꓢꓴ ꓟ ꓠꓬ ꓬꓲ ꓐꓶꓹ ꓟꓽ ꓒꓳꓹ꓾ ꓬꓲ ꓠꓽ ꓠꓲ ꓟꓲ ꓠꓯ ꓗꓪ ꓔꓵꓸ ꓔ ꓥ ꓕꓲ ꓐꓯ ꓟꓴ꓾ ꓟꓲ ꓠꓯ ꓗꓪ ꓔꓵꓸ ꓔ ꓥ ꓕꓲ ꓐꓯ ꓔ꓿ ꓬꓲ ꓢꓲ ꓒꓽ ꓟ ꓛꓲ ꓡꓳ꓿ ꓬꓲ ꓢꓲ ꓒꓽ ꓟ ꓛꓲ ꓢꓲ ꓬꓲ ꓔꓯ ꓠꓽ ꓙꓰ ꓕꓽ꓾ ꓮ ꓐꓶ ꓠꓴ ꓔꓯ ꓕꓲ ꓕꓽ ꓡꓰ ꓕꓷ ꓖꓶ ꓦ ꓟ ꓡꓰ ꓥ꓿ ꓛꓳꓽ ꓒꓯꓹ ꓠꓽ ꓬꓲ ꓐꓶꓹ ꓬꓲ ꓗꓪ ꓒꓳꓹ ꓟꓶ ꓡꓰ ꓖꓴ ꓐꓷ꓿ ꓠꓴ ꓠꓽ ꓟꓽ ꓒꓳꓹ ꓟꓶ ꓐꓷ ꓡꓰ꓿ ꓠꓴ ꓒꓳꓹ ꓦ ꓥ ꓟꓽ ꓒꓳꓹ ꓥ ꓕꓲ ꓐꓯ꓿ ꓟꓽ ꓒꓳꓹ ꓢꓲ ꓒꓽꓳ꓾ ꓠꓴ ꓠꓽ ꓟꓽ ꓓꓳꓽ ꓔ ꓟ ꓗꓪ ꓶꓼ ꓢꓴ ꓥ꓾ ꓟꓽ ꓫꓵꓸ ꓔ ꓟ ꓗꓪ ꓫ ꓢꓴ ꓥ꓿ ꓖꓳ ꓢꓲ ꓠꓴ ꓔꓯ ꓥꓪ ꓙꓳ ꓢꓲ ꓠꓲ ꓥꓪ ꓠꓲ ꓟꓲ ꓠꓯ ꓗꓪ ꓔꓱꓸ ꓦ ꓥ ꓕꓱ ꓠꓴ ꓒꓵꓽ ꓶ ꓟꓽ ꓒꓲꓼ ꓬꓰ ꓙꓳ ꓕꓱ ꓡꓱ ꓐꓯˍ ꓥ꓿ ꓪ ꓕꓽ ꓬꓲ ꓠꓽ ꓬꓲ ꓢꓲ ꓒꓽ ꓔꓯ ꓒꓵꓽ ꓥꓳꓽ ꓤ ꓕꓱ ꓢꓲ ꓠꓲ ꓟꓽ ꓥ꓿ ꓠꓴ ꓠꓽ ꓠꓴ ꓔꓯ ꓪꓴꓸ ꓡꓰ ꓙꓽ ꓫꓸ ꓠꓬꓲ ꓠꓴ ꓐꓱ ꓶ ꓠꓴ ꓔꓯ ꓟ ꓠꓽ ꓟꓽ ꓞꓳꓹ ꓬꓰ ꓠꓽ ꓥ ꓕꓱ ꓡꓱ ꓕꓱ ꓡꓱ ꓬꓲ ꓫꓸ ꓙ ꓦ ꓥꓳ ꓔꓯ ꓕꓱ ꓡꓱ ꓬꓲ ꓙ ꓦ ꓥꓳ ꓔꓯ ꓬꓲ ꓮꓽ ꓘꓶꓸ ꓐꓯ ꓐꓷˍ ꓥꓳ ꓕꓱ ꓗꓪ ꓔꓯ ꓐꓳ ꓥ ꓖꓶ꓿ ꓮ ꓖꓶ ꓠꓲ ꓪꓴꓸ ꓗꓪ ꓡꓰ ꓗꓷ ꓪ ꓐꓯ ꓔ꓿ ꓬꓲ ꓢꓲ ꓒꓽ ꓠꓽ ꓐꓯ ꓓꓵꓽ ꓙꓽ ꓞꓷꓹ ꓗꓷ꓿ ꓬꓲ ꓔꓯ ꓕꓲ ꓟ ꓟ ꓣꓴ ꓩꓴ꓾ ꓬꓲ ꓔꓯ ꓖꓶ ꓔ ꓠꓴ ꓟ ꓬꓲ ꓡꓯꓼ ꓪ ꓟ ꓣꓴ ꓩꓴ ꓗꓳ ꓞꓲ ꓟ ꓙꓳ ꓢꓴ ꓔꓯ ꓖꓶ ꓩꓴ ꓕꓱ ꓡꓱ ꓗꓷ ꓣꓳ ꓕꓱ꓿ ꓮ ꓠꓲ ꓕꓱ ꓡꓱ ꓫꓵꓽ ꓗꓪ ꓚꓳ ꓕꓱ ꓡꓱ ꓔꓯ ꓠꓬꓲ ꓢꓲ ꓠꓬꓲ ꓡꓳꓸ ꓠꓬꓲ ꓥ ꓟꓲ ꓢ ꓬꓯꓼ ꓓꓴ ꓕꓱ ꓟ ꓠꓽ ꓙꓲ ꓖꓴ ꓟꓽ ꓙꓳ ꓫꓵꓽ ꓥ ꓐꓷˍ꓿ ꓮ ꓟ ꓑꓶꓸ ꓓꓴ ꓠꓲ ꓟꓸ ꓟꓲ ꓕꓲ ꓟꓬ ꓝꓲꓸ ꓗꓪ ꓚꓳ ꓣꓳ ꓕꓱ ꓡꓱ ꓓꓵꓽ ꓙ ꓓꓳ ꓕꓯ ꓠꓽ ꓮ ꓟꓶ ꓬꓲ ꓟꓶꓽ ꓗꓪ ꓐꓯ ꓠꓲꓹ ꓫꓸ ꓟ ꓬꓲꓼ ꓣꓳ ꓔꓯ ꓟꓳꓸ ꓠꓬ ꓮ ꓡꓲ ꓥ ꓟꓲ ꓣꓳ ꓠꓬ ꓢ ꓬꓯꓼ ꓓꓴ ꓕꓲ ꓕꓲ ꓫꓵꓽ ꓟ ꓟꓳ ꓕꓱ ꓟ ꓔꓯ ꓣꓳ ꓙ ꓟꓳ ꓠ ꓔ ꓐꓷˍ ꓥ꓿ ꓕꓲ ꓧꓪꓹ ꓕꓲ ꓧꓪꓹ ꓣꓳ ꓪꓽ ꓘꓴ ꓙꓲ ꓔꓯ ꓥ ꓟꓲ ꓢ ꓬꓲꓼ ꓢꓴ ꓘꓶꓸ ꓙꓳˍ ꓥ꓿ ꓪꓽ ꓘꓴ ꓙꓲ ꓖꓶ ꓠꓲ ꓮ ꓐꓯ ꓠꓴ ꓪꓽ ꓖꓶ ꓟꓽ ꓘꓴˍ ꓡ ꓐꓷ ꓡꓰ ꓐꓯ ꓐꓯ ꓖꓳ ꓫꓵꓽ ꓑꓶꓸ ꓓꓴ ꓠꓬꓲ ꓫꓵꓽ ꓑꓶꓸ ꓓꓴ ꓖꓳ ꓫꓵꓽ ꓑꓶꓸ ꓓꓴ ꓥꓪ ꓟꓽ ꓡꓳ ꓫꓵꓽ ꓕꓱ ꓡꓱ ꓕꓲ ꓐꓯ꓿ ꓬꓲ ꓖꓶ ꓣꓳ ꓠꓽ ꓞꓳ ꓤ ꓔꓯ ꓠꓽ ꓘꓶꓸ ꓙꓲ ꓠꓽ ꓐꓯ ꓟꓸ ꓪꓴꓽ ꓖꓶ ꓪꓴ-ꓢ ꓠꓽ ꓗꓹ ꓛꓲ ꓡꓰ ꓟꓽ ꓢꓷ ꓘꓳ ꓣꓴ ꓡꓰ ꓟꓽ ꓢꓷ ꓟꓽ ꓘꓳ ꓣꓴ ꓡꓰ ꓟꓽ ꓢꓷ ꓥ꓿ ꓣꓳ ꓡꓰ ꓓꓵꓽ ꓙ ꓓꓴ ꓙꓳ ꓫꓵꓽ ꓕꓲ ꓧꓪꓹ ꓧꓪ ꓟꓽ ꓧꓪ ꓥ ꓡꓰ ꓟꓽ ꓥ ꓟꓽ ꓗꓪ ꓬꓲ ꓠꓽ ꓠꓹ ꓙꓲ ꓝꓲ ꓐꓯ ꓢꓲ ꓠꓲ ꓗꓷ ꓢꓷ ꓬꓲ ꓔꓯ ꓒꓶꓽ ꓟ ꓖꓴ ꓪꓴꓸ ꓢꓲ ꓠꓲ ꓣꓳ ꓪꓽ ꓘꓴ ꓙꓲ ꓕꓲ ꓙꓲ ꓕꓲ ꓙꓲ ꓔꓯ ꓖꓶ ꓣꓳ ꓖꓼ ꓟ ꓖꓲ ꓘꓶꓸ ꓞꓲ ꓬꓲ ꓣꓳ ꓪꓽ ꓘꓴ ꓙꓲ ꓗꓪ ꓖꓶ ꓟ ꓖꓼ ꓟꓶ ꓡꓰ ꓚꓳ ꓒꓯꓹ ꓠꓲ ꓟꓸ ꓒ ꓠꓲ ꓠꓽ ꓘꓴ ꓜꓲ ꓞꓳ ꓟꓸ ꓒ ꓠꓲ ꓠꓽ ꓠꓬꓲ ꓡ ꓐꓯ ꓣꓳ ꓠꓲ ꓖꓪ ꓮꓽ ꓚꓬꓴ ꓑꓬ ꓛꓲ ꓮꓽ ꓟꓯꓻ ꓧꓪ ꓢꓴ ꓟꓸ ꓕꓱ ꓡꓱ ꓬꓰ ꓟ ꓖꓶ ꓟꓽ ꓜꓳ ꓫꓵꓽ ꓥꓳ ꓪ꓿ ꓖꓳ ꓟ ꓡꓰ ꓟꓽ ꓞꓲ ꓮꓸ ꓫꓵ ꓗꓪ ꓟꓲ ꓪꓽ ꓘꓴ ꓙꓲ ꓐꓯ ꓓꓽ ꓟꓳ ꓪꓽ ꓘꓴ ꓟꓲꓽ ꓗꓪ ꓬꓲ ꓫꓵꓹ ꓙꓵꓽ ꓗꓪ ꓕꓱ ꓡꓱ ꓣꓳ ꓠꓽ ꓠꓲ ꓢ ꓬꓲꓼ ꓓꓴ ꓟ ꓮꓽ ꓘꓶꓸ ꓬꓲ ꓝꓳ ꓡꓰ ꓪ꓿ ꓟꓸ ꓔꓯ ꓠꓽ ꓣꓳ ꓠꓽ ꓠꓲ ꓠꓲꓹ ꓟ ꓡꓶꓸ ꓠ ꓔ ꓥ꓿ ꓪꓽ ꓘꓴ ꓓꓴ ꓐꓯ ꓠꓴ ꓟ ꓠꓽ ꓣꓳ ꓖꓶ ꓠꓲ ꓘꓴ ꓟꓽ ꓪꓸ ꓧꓪ ꓠꓲ ꓥ꓿ ꓗꓳ ꓑꓳꓸ ꓡꓯꓽ ꓧꓹ ꓐꓯ ꓕꓽ ꓠꓽ ꓖꓪ ꓙꓲ ꓔꓲ ꓗꓪ ꓦꓲ ꓕꓲ ꓗꓳꓹ ꓤ ꓥꓪ ꓐꓯ ꓡꓰ ꓠꓲ ꓪꓽ ꓘꓶꓸ ꓕꓯ ꓘꓴ ꓠꓽ ꓔ ꓥ꓿ ꓗꓸ ꓝꓲ ꓪꓴꓽ ꓓꓴ ꓐꓯ ꓢꓲ ꓠꓲ ꓙꓲ ꓪꓴꓽ ꓓꓴ ꓕꓲ ꓗꓳꓹ ꓤ ꓥꓪ ꓟꓶ ꓐꓯ ꓡꓰ ꓪꓽ ꓕꓲ ꓘꓴ ꓠꓽ ꓔ ꓥ꓿ ꓮ ꓠꓲ ꓪꓽ ꓘꓴ ꓓꓴ ꓟ ꓠꓽ ꓣꓳ ꓠꓲ ꓖꓶ ꓕꓽ ꓞꓰꓻ ꓡꓰ ꓝꓲ ꓚꓳ ꓒꓯꓹ ꓪꓰ ꓕꓲ ꓪꓽ ꓪꓽ ꓘꓴ ꓙꓰ ꓠ ꓔ ꓟ ꓗꓪ ꓖꓶ ꓕꓽ ꓞꓰꓻ ꓡꓰ ꓝꓲ ꓕꓲ ꓡꓬꓸ ꓔꓲ ꓪꓽ ꓘꓴ ꓠ ꓔ ꓥ ꓐꓯ ꓠꓴ ꓟ ꓪꓴꓸ ꓡꓰ ꓖꓶ ꓢꓯꓼ ꓖꓶ ꓠꓲꓹ ꓫꓵ ꓥ꓿ ꓝꓮꓲ ꓕꓲ ꓫꓵꓽ ꓠꓽ ꓠꓲ ꓕꓱ ꓡꓱ ꓜꓴ ꓟꓲꓽ ꓥ꓾ ꓜꓴ ꓟꓲꓽ ꓕꓲ ꓫꓵꓽ ꓫꓵꓽ ꓕꓱ ꓡꓱ ꓫꓵꓽ ꓖꓶ ꓙꓳ ꓡ ꓥꓳ꓿ ꓜꓴ ꓟꓲꓽ ꓕꓲ ꓫꓵꓽ ꓫꓵꓽ ꓙꓳ ꓡ ꓟ ꓗꓪ ꓖꓶ ꓠꓲ ꓣꓳ ꓟꓽ ꓙꓲ ꓪ ꓥꓳ ꓐꓯ ꓠꓬꓲ ꓦꓯꓸ ꓣꓳ ꓛꓳꓽ ꓒꓯꓹ ꓣꓱꓽ ꓔꓯ ꓔꓲ ꓠ ꓠꓬꓲ ꓡ꓿ ꓥꓪ ꓡꓰ ꓔ ꓢꓲ ꓟꓽ ꓡꓳ ꓫꓵꓽ ꓡꓯ꓾ ꓛꓳꓽ ꓒꓯꓹ ꓥꓪ ꓡꓰ ꓔ ꓢꓲ ꓟꓽ ꓡꓳ ꓫꓵꓽ ꓡꓯ ꓐꓯ ꓢꓲ ꓣꓳ ꓠꓲ ꓠꓽ ꓮꓽ ꓟꓯꓹ ꓫꓵꓽ ꓔꓲ ꓐꓯ ꓖꓴ ꓔ ꓣꓳ ꓛꓳꓽ ꓒꓯꓹ ꓟꓽ ꓠ ꓠꓹ ꓬꓰ ꓥꓳ꓿ ꓪꓴꓸ ꓡꓰ ꓖꓶ ꓪꓴ-ꓢ ꓠꓽ ꓟꓽ ꓠꓱ꓿ ꓪꓴꓸ ꓡꓰ ꓒꓶ ꓖꓳ ꓫꓵꓽ ꓔꓯ ꓠꓽ ꓗꓶꓸ ꓢꓲ ꓐꓯ ꓟꓸ ꓔꓳꓸ ꓫꓵꓽ ꓔꓯ ꓟꓽ ꓠꓱ ꓪꓴ-ꓢ ꓠꓽ꓿ ꓪꓴꓸ ꓡꓰ ꓟꓽ ꓠꓱ ꓟ ꓑꓶꓸ ꓓꓴ ꓠꓲ ꓕꓱ ꓡꓱ ꓫꓵꓽ ꓗꓪ ꓖꓶ ꓜꓳꓽ ꓟꓲꓽ ꓗꓪ ꓖꓶ ꓠꓲ ꓡꓳ ꓡꓳ ꓟꓲ ꓟꓲ ꓠꓬ ꓡ ꓟꓽ ꓐ ꓡ ꓟꓽ ꓡ ꓐ ꓡ ꓗꓹ ꓐꓯ꓿ ꓮ ꓔꓳ ꓢꓴ ꓔꓯ ꓚꓬꓴ ꓢꓴ ꓔꓯ ꓚꓵ ꓢꓲ ꓠꓲ ꓖꓳ ꓫꓵꓽ ꓚꓵ ꓠꓬꓲ ꓫꓵꓽ ꓚꓵ ꓢꓲ ꓗꓷ ꓠꓴ ꓟ ꓠꓽ ꓠꓲ ꓟꓽ ꓬꓲ ꓕꓯ ꓙꓳ ꓥ ꓟ ꓥ꓿ ꓪ ꓔꓯ ꓣꓱꓽ ꓠꓬ ꓡꓰ ꓠꓹ ꓔ ꓐꓯ ꓕꓽ ꓟꓲ ꓟꓲ ꓥꓪ ꓡ ꓟꓽ ꓐ ꓡ ꓢꓴ ꓥ ꓐꓯ ꓠꓴ ꓟ ꓗꓹ ꓕꓱ ꓡꓱ ꓐꓯ ꓧꓳ ꓡ ꓐ ꓡ ꓟꓯꓸ ꓠꓯ ꓗꓹ ꓬꓲ ꓚꓳ ꓒꓯꓹ ꓔꓯ ꓙꓵꓽ ꓢꓲ ꓠꓲ ꓪꓴꓸ ꓡꓰ ꓗꓶꓸ ꓟꓽ ꓓ ꓐꓯ ꓠꓴ ꓟ ꓖꓶ ꓣꓳ ꓕꓱ ꓡꓱ ꓙꓳˍ ꓥ꓿ ꓮ ꓕꓯ ꓢꓲ ꓝꓮꓲ ꓕꓲ ꓫꓵꓽ ꓠꓽ ꓠꓲ ꓕꓱ ꓡꓱ ꓟꓲꓽ ꓙ ꓢꓴ ꓤ ꓢꓲ ꓠꓲ ꓪꓽ ꓘꓳꓽ ꓢꓴ ꓤ ꓢꓲ ꓠꓲ ꓕꓱ ꓡꓱ ꓬꓰ ꓕꓽ ꓖꓶ ꓠꓲ ꓙꓲ ꓚꓵ ꓧꓳꓸ ꓫꓵꓽ ꓥ ꓠꓬꓹ ꓐ ꓥ ꓟꓽ ꓥ꓿ ꓮ ꓢꓲ ꓟꓯꓹ ꓟ ꓗꓷ ꓮ ꓗꓷ ꓗ ꓡꓯ ꓐꓯ ꓕꓽ ꓠꓽ ꓗꓷ ꓮ ꓗꓷ ꓡꓳ꓿ ꓮ ꓠꓽ ꓥ ꓖꓶ ꓕꓲ ꓧꓪꓹ ꓡꓰ ꓔꓳꓹ ꓜꓳꓽ ꓢꓲ ꓠꓲ ꓥ ꓪꓴꓸ ꓧꓪ ꓟ ꓮ ꓡꓲ ꓟ ꓬꓲ ꓗꓹ ꓬꓳ꓿ ꓗꓪ ꓞꓳ ꓘꓹ ꓕꓲ ꓘꓹ ꓗꓪ ꓢꓲ ꓥ ꓬꓲ ꓘꓹ ꓥ ꓟꓽ ꓐꓯ ꓗꓹ ꓪ ꓕꓽ ꓪꓴꓸ ꓡꓰ ꓐꓯ ꓗꓹ ꓥ ꓐꓯ ꓕꓲ ꓗꓪ ꓬꓲ ꓫꓵꓻ ꓧꓪ ꓠꓬꓹ ꓢꓲ ꓥ ꓔꓯ ꓠꓲꓹ ꓟ ꓦꓶ ꓡ ꓬꓲ ꓢꓲ ꓪꓴꓸ ꓡꓰ ꓢꓲ ꓗꓹ ꓡꓯ ꓐꓯ ꓢꓲ ꓠꓲ ꓖꓲ ꓢꓲ ꓠꓲ ꓟꓽ ꓫꓸ ꓟꓽ ꓫꓸ ꓣꓳ ꓠꓽ ꓮ ꓶ ꓖꓲ ꓢꓴ ꓡꓰ ꓢꓲ ꓗꓹ ꓡꓰ ꓕꓽ ꓠꓽ ꓢꓲ ꓟ ꓗꓪ ꓠꓽ ꓕꓱ ꓡꓱ ꓣꓳ ꓙꓲ ꓢꓴ ꓡꓰ ꓕꓲ ꓕꓲ ꓠꓬ ꓕꓱ ꓡꓱ ꓢꓲ ꓕꓲ ꓢꓲ ꓕꓲ ꓢꓲ ꓦꓯꓸ ꓢꓲ ꓓꓰ ꓡꓰ ꓕꓽ ꓠꓽ ꓗꓷ ꓫꓵꓽ ꓣꓳ ꓢꓴ ꓪ ꓣꓳ ꓡꓯ꓿ ꓫꓵꓽ ꓣꓳ ꓢꓴ ꓪ ꓕꓽ ꓠꓽ ꓗꓷ ꓢ ꓣꓳ ꓛꓲ ꓟ ꓠꓽ ꓪꓽ ꓟꓽ ꓘꓴ ꓙꓳ ꓕꓱ ꓠꓴ ꓪꓽ ꓥ ꓔꓯ ꓘꓴ ꓦ ꓡꓰ ꓠꓴ ꓪꓽ ꓥ ꓔꓯ ꓢꓲ ꓦ ꓡꓰ ꓮ ꓔꓳ ꓢꓲ ꓥ ꓪꓽ ꓟꓽ ꓘꓴ ꓥꓪ ꓠꓽ ꓟꓽ ꓬꓲ ꓐꓯ ꓢꓲ ꓐꓯ ꓗꓹ ꓠꓴ ꓪꓽ ꓡꓯꓼ ꓒꓯꓹ ꓠꓲ ꓜꓳꓽ ꓢꓲ ꓖꓳ ꓬꓲ ꓡꓰ ꓟꓽ ꓓ ꓢ ꓬꓲꓼ ꓗꓹ ꓓꓴ ꓟ ꓕꓯ ꓗꓷ ꓢꓲ ꓥꓪ ꓠꓴꓽ ꓗꓷ ꓘꓶꓸ ꓫꓸ ꓣꓳ ꓫꓵꓽ ꓖꓶ ꓙꓳ ꓠꓬꓲ ꓪ꓿ ꓪꓴꓸ ꓡꓰ ꓠꓲ ꓪꓽ ꓘꓳꓽ ꓢꓴ ꓬꓲ ꓡꓰ ꓐꓯ ꓖꓶ ꓥ ꓡꓯ꓾ ꓥ ꓟꓲꓽ ꓙ ꓢꓴ ꓬꓲ ꓡꓰ ꓐꓯ ꓖꓶ ꓥ ꓡꓯ꓾ ꓥ ꓣꓳ ꓕꓲ ꓫꓵꓽ ꓫꓵꓽ ꓗꓪ ꓤ ꓠꓱ ꓟꓸ ꓢꓴ ꓬꓲ ꓗꓹ ꓡꓰ ꓐꓯ ꓖꓶ ꓥ ꓡꓯ꓾ ꓤ ꓟꓶ ꓤ ꓢꓴ ꓔꓯ ꓧꓳꓽ ꓡꓰ ꓐꓯ ꓖꓶ ꓥ ꓡꓯ꓾ ꓢꓲ ꓪꓰ ꓫꓬꓹ ꓬꓲ ꓗꓹ ꓡꓯ꓾ ꓪꓽ ꓘꓴ ꓠꓬꓲ ꓢꓲꓽ ꓫꓬ ꓗꓹ ꓡꓯ꓾ ꓮꓸ ꓫꓵ ꓬꓲ ꓡꓰ ꓐꓯ ꓖꓶ ꓥ ꓡꓯ꓾ ꓥ ꓡꓯ꓾ ꓥ ꓡꓯ ꓐꓯ ꓢꓲ ꓪꓴ-ꓢ ꓟꓲꓽ ꓗꓪ ꓔꓯ ꓫꓳꓽ ꓫꓳꓽ ꓠꓲꓹ ꓟ ꓟ ꓔꓯ ꓡꓰ ꓫꓳꓽ ꓫꓳꓽ ꓗꓹ ꓛꓲ ꓛꓲ ꓔꓯ ꓡꓰ ꓡꓳ ꓟꓲ ꓠꓲꓹ ꓐꓯ ꓢꓯꓸ ꓗꓹ ꓐꓯˍ ꓟ ꓔꓲ ꓖꓶ ꓢꓲ ꓔꓯ ꓡꓰ ꓬꓲ ꓬꓰ ꓥꓳ ꓐꓯ ꓠꓯ ꓪꓴ-ꓢ ꓘꓶꓸ ꓗꓹ ꓛꓲ ꓫꓵꓽ ꓥꓳ ꓪ꓿ ꓮ ꓣꓳ ꓠꓽ ꓠꓲꓹ ꓟ ꓗꓪ ꓚꓴꓽ ꓙꓰ ꓕꓲ ꓫꓵꓽ ꓓꓶꓽ ꓦ ꓢꓲ ꓚꓳ ꓒꓯꓹ ꓔꓯ ꓖꓲ ꓝꓲ ꓙꓽ ꓟꓶ ꓢꓲ ꓬꓲ ꓫꓵꓹ ꓙꓵꓽ ꓐꓯ ꓪ ꓢꓲ ꓡꓳ ꓟꓲ ꓥꓪ ꓖꓶ ꓡꓰ ꓕꓲ ꓟ ꓐꓳ ꓥꓳ ꓫꓵꓽ ꓖꓶ ꓟꓳꓻ ꓠꓬꓲ ꓪ꓿ ꓕꓲ ꓣꓳ ꓟ ꓠꓽ ꓬꓲ ꓢꓲ ꓒꓽ ꓟꓽ ꓙꓳ ꓫꓵꓽ ꓙꓳ ꓮ ꓐꓬꓱ ꓙꓲ ꓟ ꓟ ꓕꓲ ꓣꓳ ꓟ ꓔꓯ ꓠꓽ ꓥ ꓓꓳ ꓗ ꓬꓲ ꓮ ꓡꓳ ꓓꓰ ꓫꓵꓽ ꓓ ꓐꓯ ꓐꓯ ꓢꓲ ꓠꓲ ꓗꓪ ꓬꓲ ꓚꓳ ꓒꓯꓹ ꓔꓯ ꓠꓽ ꓮ ꓐꓬꓱ ꓙꓲ ꓟ ꓟ ꓐꓯ ꓡꓳ ꓐ ꓗꓪ ꓳ ꓐꓯ ꓢꓲ ꓗꓪ ꓕꓲ ꓛꓬ ꓦꓲ ꓕꓲ ꓛꓬ ꓦꓲ ꓤ ꓟ ꓔꓯ ꓔꓲ ꓟ ꓕꓲ ꓠꓬꓲ ꓕꓲ ꓠꓬꓲ ꓕꓲ ꓠꓬꓲ ꓕꓲ ꓠꓬꓲ ꓕꓲ ꓬꓲ ꓡꓯ ꓕꓽ ꓳ ꓬꓲ ꓟ ꓔꓯ ꓐ ꓠꓲꓹ ꓢꓲ ꓡ ꓢꓲ ꓔꓯ ꓐꓯ ꓙꓳ꓿ ꓪꓴ-ꓢ ꓟꓲꓽ ꓟ ꓔꓯ ꓢ ꓠꓴ ꓪꓽ ꓟꓲꓽ ꓟ ꓔꓯ ꓣꓳ ꓚꓬꓴ ꓥꓳ ꓐꓯ ꓖꓬ ꓥ ꓙꓳ ꓙꓳ ꓬꓰ ꓠꓲ ꓕꓱ ꓡꓱ ꓐꓯ ꓡꓳ ꓙꓳ ꓬꓲ ꓟ ꓖꓶ ꓪꓴꓸ ꓕꓽ ꓐꓯ ꓘꓶꓽ ꓪꓴꓸ ꓘꓶꓽ ꓟ ꓘꓶꓸ ꓪꓴꓽ ꓣꓳ ꓫꓵꓽ ꓥ꓿ ꓮ ꓠꓲ ꓣꓳ ꓚꓲ ꓛꓬ ꓟꓲ ꓠꓽ ꓟꓽ ꓫꓵ ꓕꓲ ꓞꓲꓼ ꓬꓰ ꓠ ꓔ ꓥꓳ꓿ ꓪꓴ-ꓢ ꓟꓲꓽ ꓟ ꓠꓽ ꓣꓳ ꓢꓯꓸ ꓔꓬ ꓕꓽ ꓥ ꓟꓽ ꓬꓲ ꓪꓽ ꓕꓽ ꓘꓶꓸ ꓞꓳ ꓣꓳ ꓫꓵꓽ ꓥ꓿ ꓪꓴꓸ ꓡꓰ ꓠꓴ ꓪꓴ-ꓢ ꓟꓲꓽ ꓗꓪ ꓖꓶ ꓗꓹ ꓛꓲ ꓛꓲ ꓕꓱ ꓡꓱ ꓢꓯꓼ ꓕꓵꓼ ꓗꓹ ꓓꓴ ꓬꓰ ꓡꓯ꓿ ꓜꓳꓽ ꓗꓪ ꓖꓶ ꓠꓲ ꓞꓳ ꓡꓱ ꓤ ꓐꓴ ꓖꓶ ꓠꓲ ꓟꓴꓽ ꓗꓪ ꓗꓪ ꓠ ꓔꓳꓸ ꓫꓵꓽ ꓮꓸ ꓫꓵ ꓬꓰ ꓠ ꓔꓳꓸ ꓫꓵꓽ ꓞꓳ ꓡꓱ ꓤ ꓐꓴ ꓬꓰ ꓗꓴꓸ ꓔꓳꓸ ꓫꓵꓽ ꓟꓲꓽ ꓞꓳ ꓟꓳꓽ ꓐꓴ ꓖꓶ ꓞꓳ ꓟꓳꓽ ꓐꓴ ꓬꓰ ꓗꓴꓸ ꓔꓳꓸ ꓫꓵꓽ ꓟꓲꓽ ꓞꓳ ꓟꓳꓽ ꓐꓴ ꓖꓶ ꓟꓸ ꓟꓲ ꓝꓲꓸ ꓤ ꓟꓯꓻ ꓦ ꓢꓲ ꓠꓲ ꓟꓲꓽ ꓙꓬ ꓚꓳ ꓠꓲ ꓐꓯ ꓟꓸ ꓖꓶ ꓠ ꓔꓳꓸ ꓫꓵꓽ ꓟꓲꓽ ꓬꓲ ꓫꓵꓹ ꓙꓵꓽ ꓖꓶ ꓮ ꓔꓲ ꓡꓰ ꓮꓽ ꓘꓶꓸ ꓙꓳˍ ꓥ ꓘꓴ ꓜꓲ ꓞꓳ ꓕꓲ ꓟ ꓗꓪ ꓠꓽ ꓪꓴꓸ ꓡꓰ ꓙꓳˍ ꓟ ꓑꓶꓸ ꓓꓴ ꓠꓲ ꓮꓽ ꓙꓵ ꓢꓴ ꓕꓲ ꓠꓲꓹ ꓕꓲ ꓪꓺꓼ ꓕꓱ ꓡꓰ ꓠꓲꓹ ꓧꓳꓹ ꓢꓲ ꓧꓳꓹ ꓡꓯꓼ ꓢꓴ ꓡꓯꓼ ꓒꓯꓹ ꓪꓰ ꓡꓯꓽ ꓘꓳ ꓢꓲ ꓕꓱ ꓡꓱ ꓬꓰ ꓕꓽ ꓠꓽ ꓠꓲ ꓪꓴ-ꓢ ꓟꓲꓽ ꓙꓲ ꓗꓪ ꓢ ꓬꓲꓼ ꓓꓴ ꓕꓱ ꓫꓵꓽ ꓟ ꓖꓶ ꓟꓽ ꓬꓰ ꓠꓽ ꓬꓰ ꓕꓽ ꓠꓽ ꓣꓳ ꓠꓽ ꓪꓴ-ꓢ ꓟꓲꓽ ꓙꓲ ꓗꓪ ꓒ ꓕꓲ ꓗꓪ ꓪꓴ-ꓢ ꓒ ꓕꓲ ꓗꓪ ꓣꓳ ꓔꓲ ꓣꓳ ꓫꓵꓽ ꓥꓪ ꓡꓰ ꓠꓲ ꓮꓽ ꓙꓵ ꓢꓴ ꓟꓲꓽ ꓕꓱ ꓟ ꓮꓽ ꓙꓵ ꓬꓰ ꓐ ꓡ ꓠꓹ ꓟ ꓮꓽ ꓙꓵ ꓢꓴ ꓔꓯ ꓗꓪ ꓪꓴ-ꓢ ꓠꓲ ꓶꓼ ꓥꓳ ꓙꓱ ꓖꓶ ꓝꓲ ꓐꓯ ꓢꓲ ꓕꓲ ꓗꓪ ꓠꓽ ꓡꓯꓸ ꓥꓳ꓿